ꓠꓬꓲ ꓟꓲ ꓙꓵꓻ ꓕꓱ ꓟ ꓠꓯꓸꓼ ꓗꓪ ꓣꓳ ꓖꓶ ꓘꓶꓹ ꓳ ꓡꓰ ꓬꓲ ꓟꓲ ꓟ ꓢꓷꓸ ꓖꓴ ꓟꓽ ꓓ ꓖꓶ ꓠꓲ ꓬꓲ ꓛꓱꓽ ꓟ ꓟꓳꓻ ꓕꓽ ꓠꓽ ꓠꓲ ꓕꓲ ꓘꓳ ꓜꓲ ꓞꓳ ꓗꓪ ꓔꓬ ꓢꓴ ꓥ ꓐꓷ ꓐꓯ ꓓꓴ ꓟ ꓥ꓿ ꓕꓲ ꓡꓰ ꓔꓲ ꓢꓷꓸ ꓟꓶ ꓟ ꓑꓶꓸ ꓓꓴ ꓮꓽ ꓘꓶꓸ ꓠꓲꓹ ꓘꓪ ꓫꓵꓸ ꓥ꓿ ꓮ ꓡꓲꓳ ꓐꓯ ꓠꓬ ꓣꓳ ꓠꓽ ꓙꓵꓽ ꓢꓴ ꓠꓬ ꓙꓵꓽ ꓢꓴ ꓬꓲ ꓗꓳ ꓓꓱꓽ ꓗꓪ ꓟ ꓡꓯꓼ ꓗꓸ ꓡꓯꓼ ꓟꓲ ꓐꓴ ꓓꓰꓽ ꓥꓳ꓿ ꓡꓯꓼ ꓗꓸ ꓡꓯꓼ ꓟꓲ ꓐꓯ ꓕꓯ ꓠꓬ ꓛꓲ ꓢꓱꓽ ꓡꓯꓼ ꓢꓱꓽ ꓙꓬ ꓟꓵ ꓟꓯꓹ ꓟꓵ ꓮꓽ ꓙꓵ ꓔꓯ ꓐꓯ ꓬꓯꓼ ꓓꓴ ꓟ ꓥꓳ꓿ ꓢꓯꓼ ꓐꓽ ꓢꓴ ꓡꓰ ꓙꓳ꓾ ꓢꓯꓼ ꓙꓳ ꓢꓴ ꓡꓰ ꓙꓳ꓿ ꓖꓳ ꓡꓱ ꓥ ꓟꓲ ꓪꓴ-ꓢ ꓠꓵ ꓠꓲꓹ ꓗꓪ ꓐꓰ ꓕꓲ ꓠꓲꓹ ꓕꓲ ꓪꓺꓼ ꓕꓱ ꓡꓱ ꓧꓳꓹ ꓑ ꓡꓯꓽ ꓧꓳꓹ ꓟ ꓐꓰ ꓡꓳꓽ ꓡꓯꓽ ꓧꓳꓹ ꓟ ꓜꓲ ꓡꓯꓽ ꓧꓳꓹ ꓟ ꓫꓱꓸ ꓖꓶ ꓟ ꓠꓬ ꓮꓸ ꓓꓰꓽ ꓪꓴ-ꓢ ꓠꓲꓹ ꓒꓴˍ ꓟ ꓕꓲ ꓫꓵꓽ ꓥ ꓪ꓿ ꓣꓳ ꓢꓯꓼ ꓕꓽ ꓐꓽ ꓡꓰ ꓝꓲ ꓙꓵꓻ ꓕꓱ ꓟ ꓠꓯꓸꓼ ꓗꓪ ꓪꓴ-ꓢ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓹ ꓟ ꓓꓵꓽ ꓙ ꓦ ꓟ ꓠꓬ ꓠꓴ ꓬꓰ ꓥꓪ ꓬꓰ꓾ ꓠꓴ ꓬꓰ ꓠꓬ ꓥꓪ ꓬꓰ꓾ ꓠꓴ ꓟꓽ ꓬꓰ ꓠꓬ ꓥꓪ ꓟꓽ ꓬꓰ ꓐꓯˍ ꓟ ꓬꓲ ꓟꓸ ꓟꓲ ꓟꓸ ꓟꓲ ꓪꓴꓸ ꓓꓴ ꓠꓬ ꓠꓴ ꓬꓰ ꓥꓪ ꓬꓰ ꓐꓯˍ ꓟ ꓕꓲ ꓕꓲ ꓟꓽ ꓟ ꓗꓪ ꓐꓰ ꓪꓴꓸ ꓔꓴ ꓢꓲ ꓙ ꓡꓯꓽ ꓘꓳ ꓓꓴ ꓢꓪꓸ ꓦ ꓪ꓿ ꓮꓸ ꓫꓵ ꓪꓴꓸ ꓠꓬꓲ ꓥ ꓐꓯ ꓓꓽ ꓕꓲ ꓗꓪ ꓮꓽ ꓘꓶꓹ ꓪꓽ ꓢꓱ ꓡꓲ ꓠ ꓧꓶꓽ ꓧꓶꓽ ꓪꓽ ꓢꓱ ꓠꓬꓲ ꓔꓯ ꓬꓲ ꓑ ꓕꓲ ꓐꓰ ꓣꓳ ꓕꓱ ꓡꓱ ꓟꓳꓻ ꓡꓯꓽ ꓘꓳ ꓕꓯ ꓣꓳ ꓖꓶ ꓪꓽ ꓢꓱ ꓠ ꓔ ꓥꓳ ꓥ ꓐꓽ ꓠꓲꓽ ꓔꓲ ꓪꓽ ꓢꓱ ꓥꓳ ꓡꓰ ꓥ꓿ ꓔꓴ ꓔꓴ ꓐꓰ ꓠꓲꓹ ꓢ ꓢꓴ ꓕꓲ ꓟ ꓔꓯ ꓟꓳꓻ ꓕꓽ ꓪꓴꓸ ꓗꓪ ꓪꓽ ꓢꓱ ꓟꓽ ꓑꓶꓸ ꓟꓽ ꓑ ꓚꓴꓽ ꓡ ꓠꓲ ꓓꓵꓽ ꓙ ꓠꓲ ꓥ ꓕꓱ ꓡꓱ ꓔ ꓪ꓿ ꓗꓹ ꓛꓲ ꓮ ꓕꓯ ꓬꓲ ꓡꓲ ꓗꓹ ꓛꓲ ꓣꓳ ꓡꓲ ꓗꓹ ꓛꓲ ꓠꓲꓹ ꓢ ꓕꓯ ꓠꓽ ꓣꓳ ꓡꓲ ꓮ ꓔꓯ ꓙ ꓟꓳ ꓛꓲ ꓥ꓿ ꓠꓴ ꓬꓰ ꓠꓬ ꓥꓪ ꓬꓰ ꓐꓯˍ ꓟ ꓟꓸ ꓟꓲ ꓪꓴꓸ ꓓꓵ ꓕꓱ ꓡꓱ ꓗꓷ ꓢꓲ ꓠꓲ ꓙꓻ ꓡꓯꓽ ꓘꓳˍ ꓕꓯ ꓖ-ꓡ-ꓕꓲ-ꓬ ꓕꓳ ꓶ 6 ꓕꓱ 7 ꓝꓲꓹ ꓗꓪ ꓐꓰ ꓪꓴꓸ ꓔꓴ ꓓꓴ ꓥ ꓪ꓿ ꓖ-ꓡ-ꓕꓲ-ꓬ ꓕꓳ ꓶ 6 ꓕꓱ 7 ꓝꓲꓹ ꓗꓪ ꓕꓱ ꓡꓱ ꓐꓳ ꓔ ꓡꓳ꓿ ꓚꓲꓸ ꓛꓬ ꓔꓯ ꓕꓽ ꓗꓶꓸ꓾ ꓪꓴ-ꓢ ꓔꓯ ꓟꓳꓻ ꓟꓽ ꓟꓵ ꓕꓽ ꓬꓰ꓿ ꓮ ꓡꓲꓳ ꓐꓯ ꓠꓬ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓫ ꓟꓶˍ ꓡꓳ꓿ ꓡ ꓞꓳ ꓮꓸ ꓫꓵ ꓫꓵꓸ ꓠꓬ ꓖꓳ ꓕꓲ ꓫꓵꓽ ꓶꓼ ꓫ ꓟꓶˍ ꓡꓳ ꓐꓯˍ ꓟ ꓟꓸ ꓟꓲ ꓥ ꓪ꓿ ꓕꓱ ꓟ ꓮꓸ ꓫꓵ ꓬꓰ ꓡꓯ ꓐꓯ꓿ ꓠꓬꓲꓸ ꓟꓲ ꓣꓳ ꓛꓲ ꓟꓽ ꓬꓲꓼ ꓗꓪ ꓔꓬ ꓢꓴ ꓕꓲ ꓔꓯ ꓛꓬ ꓠꓬ ꓛꓲ ꓓꓺꓳ ꓔꓯ ꓛꓬ ꓙꓬ ꓥꓳ ꓐꓯ ꓥꓳ ꓐꓯ ꓠꓬ ꓟꓴꓽ ꓪꓴꓸ ꓓꓽ ꓟ ꓔꓯ ꓒ ꓠ ꓔ ꓥꓳ꓾ ꓧꓳꓽ ꓠ ꓔ ꓥꓳ꓿ ꓠꓬ ꓚꓳ ꓛꓲ ꓟꓽ ꓡ ꓖꓳ ꓗꓪ ꓟꓽ ꓒ ꓠꓬ ꓙꓲ ꓟꓽ ꓠ꓿ ꓪꓴꓸ ꓗꓪ ꓗꓳꓸ ꓪ ꓥꓳ꓿ ꓪꓴꓸ ꓗꓪ ꓬꓲ ꓗꓽ ꓔꓶꓸ ꓙꓳ꓿ ꓪꓴꓸ ꓗꓪ ꓟꓽ ꓒ ꓥꓳ ꓐꓯ ꓠꓬ ꓗꓽ ꓑꓳꓸ ꓡ ꓛꓲ ꓐꓱ ꓓꓴ ꓐꓱ ꓠ ꓔꓯ ꓞꓳ ꓜꓲꓽ ꓪꓴꓻ ꓔ ꓥꓳ ꓐꓯ ꓔꓯꓼ ꓔ ꓥꓳ ꓐꓯ ꓠꓬ ꓠꓬꓹ ꓡ ꓞꓳꓹ ꓡ꓿ ꓪꓴꓸ ꓗꓪ ꓒ ꓛꓲˍ ꓟ ꓐꓰ ꓕꓲ ꓡꓰ ꓪꓴ-ꓢ ꓔꓯ ꓛꓲ ꓠꓹ ꓟ ꓐꓱ ꓶ ꓟ ꓠꓽ ꓠꓲ ꓬꓲ ꓔꓱꓽ ꓫꓵ ꓗꓪ ꓬꓲ ꓓꓽ ꓓꓽ ꓟ ꓠꓽ ꓠꓲ ꓮꓸ ꓫꓵ ꓥ ꓐꓷ ꓥ ꓐꓯ ꓕꓯ ꓠꓬ ꓠꓬꓲꓸ ꓟꓲ ꓣꓳ ꓬꓲꓼ ꓤ ꓠꓬꓲ ꓤ ꓐꓴ ꓕꓱ ꓟ ꓠꓽ ꓬꓲ ꓓꓽ ꓗꓽ ꓔ ꓓꓴ ꓪꓴ-ꓢ ꓔꓯ ꓠꓬꓲ ꓛꓲ ꓠꓹ ꓟ ꓐꓱ ꓟ ꓠꓬ ꓟꓽ ꓪꓴꓸ ꓓꓽ ꓙꓳˍ ꓟ ꓡꓰ ꓐꓰ ꓗꓯꓼ ꓑ ꓔꓳꓸ ꓙꓳˍ ꓟ ꓡꓰ ꓐꓰ ꓠꓬꓲꓸ ꓟꓲ ꓞꓳ ꓤ ꓪꓽ ꓤ ꓣꓳ ꓬꓲꓼ ꓤ ꓠꓬꓲ ꓤ ꓐꓴ ꓕꓱ ꓟ ꓠꓽ ꓬꓲ ꓓꓽ ꓕꓲ ꓟ ꓥꓳ꓿ ꓠꓴ ꓬꓲꓼ ꓤ ꓠꓬꓲ ꓤ ꓔꓯ ꓙꓽ ꓖꓶ ꓕꓽ ꓢꓲ ꓒꓽ ꓬꓲ ꓕꓽ ꓢꓲ ꓠꓬꓲ ꓪꓴ-ꓢ ꓔꓯ ꓗꓪ ꓠꓽ ꓛꓲ ꓓ ꓥ ꓐꓯ ꓠꓴ ꓟ ꓕꓱ ꓡꓱ ꓬꓲ ꓜꓲꓼ ꓐꓰ ꓚꓵ ꓔ ꓢꓲ ꓠꓲ ꓢꓪꓸ ꓓꓴ ꓬꓰ ꓡꓯ꓿ ꓬꓲ ꓪꓴꓸ ꓕꓲ ꓘꓶꓽ ꓗꓪ ꓕꓱ ꓡꓱ ꓥꓳ꓿ ꓟ-ꓕꓲ 5 ꓕꓱ 23꓾ 24 ꓝꓲꓸ ꓗꓪ ꓖꓳ ꓡꓱ ꓠꓬꓲ ꓔꓲ ꓖꓴ ꓗꓪ ꓠꓴ ꓔꓲ ꓓꓴ ꓔꓲ ꓐꓰ ꓬꓰ ꓔꓬ ꓕꓯ ꓠꓴ ꓬꓲꓼ ꓠꓴ ꓠꓬꓲ ꓕꓲ ꓣꓳ ꓔꓯ ꓠꓲꓹ ꓟ ꓫꓸ ꓖꓴ ꓙꓳˍ ꓟ ꓔꓯ ꓓꓵꓽ ꓙ ꓛꓲ ꓡ ꓠꓬ ꓠꓴ ꓔꓲ ꓖꓴ ꓠꓬ ꓔꓲ ꓖꓴ ꓛꓲ ꓔꓲ ꓗꓪ ꓗꓷ ꓔ ꓬꓰ ꓢꓲ ꓬꓲ ꓔꓯ ꓧꓶꓸ ꓕꓯ ꓙꓰ ꓢꓲ ꓠꓬꓲ ꓬꓲˍ ꓐꓰ ꓧꓳꓹ ꓡꓯꓽ ꓧꓳ ꓬꓰ ꓖꓳ ꓗꓸ ꓠꓯꓸ ꓢꓲˍ ꓡꓰ ꓔꓲ ꓓꓴ ꓔꓲ ꓛꓲˍ ꓡꓳ ꓙꓳ꓿ ꓬꓲ ꓪꓴꓸ ꓕꓲ ꓘꓶꓽ ꓗꓪ ꓐꓯ ꓠꓹ ꓟ ꓠꓬ ꓕꓱ ꓡꓱ ꓥ ꓪ꓿ ꓠꓬꓲꓸ ꓟꓲ ꓪꓴ-ꓢ ꓔꓯ ꓧꓳꓹ ꓡꓰ ꓠꓹ ꓟ ꓪꓴ-ꓢ ꓔꓯ ꓧꓳꓹ ꓡꓰˍ ꓟ ꓔꓲ ꓓꓴ ꓔꓲˍ ꓐꓰ ꓠꓲ ꓠꓴ ꓔꓯꓹ ꓢꓲ ꓙꓰˍ ꓕꓯ ꓠꓴ ꓬꓲꓼ ꓠꓴ ꓠꓬꓲ ꓠꓶꓽ ꓛꓳ ꓕꓲ ꓛꓳ ꓫꓵꓽ ꓕꓲ ꓧꓪ ꓕꓲ ꓢꓴ ꓠꓲꓹ ꓟ ꓫꓸ ꓖꓴ ꓮꓽ ꓟꓲ ꓫꓵꓻ ꓟꓲ ꓮꓽ ꓘꓶꓸ ꓑꓱꓹ ꓡꓯꓽ ꓘꓳ ꓢꓲ ꓖꓼ ꓖꓶ ꓡꓯꓹ ꓐꓰ ꓟꓽ ꓐꓯ ꓦ ꓢꓴ ꓠꓲꓹ ꓟ ꓠꓻ ꓖꓴ ꓗꓹ ꓟꓽ ꓛꓵꓽ ꓓꓴ ꓕꓱ ꓡꓱ ꓫꓵꓽ ꓙꓳˍ ꓟ ꓔꓯ ꓠꓴ ꓠꓲꓹ ꓟ ꓠꓯꓸ ꓗꓪ ꓜꓶꓸ ꓐꓰ ꓠꓲ ꓓꓵꓽ ꓙꓽ ꓛꓲ ꓡ ꓕꓯ ꓔꓲ ꓓꓴ ꓟ ꓕꓽ ꓔꓲ ꓢꓲ ꓚꓱꓹ ꓬꓲꓼ ꓙꓰ ꓢꓲ ꓗꓪ ꓠꓴ ꓠꓲꓹ ꓟ ꓫꓸ ꓖꓴ ꓙꓳˍ ꓟ ꓠꓲꓹ ꓢꓲꓽ ꓠꓲꓹ ꓞꓰꓹ ꓡꓯꓽ ꓘꓳˍ ꓟ ꓟꓽ ꓖꓼ ꓖꓶˍ ꓟ ꓔꓯ ꓖꓼ ꓖꓶ ꓬꓰ ꓐꓯ ꓐꓰ ꓪꓴꓸ ꓕꓽ ꓪꓴꓸ ꓕꓲ ꓓꓽ ꓟ ꓗꓪ ꓗꓪ ꓒ ꓕꓽ ꓢꓲ ꓠꓲ ꓪꓴ-ꓢ ꓔꓯ ꓠꓽ ꓠꓲ ꓧꓳꓹ ꓡꓰ ꓓꓻ ꓥ꓿ ꓟꓳꓻ ꓓꓻ ꓟ ꓬꓲꓼ ꓤ ꓠꓬꓲ ꓤ ꓔꓯ ꓕꓱ ꓡꓱ ꓧꓳꓹ ꓡꓯꓽ ꓘꓳˍ ꓟ ꓟꓽ ꓙꓳ ꓬꓲ ꓕꓽ ꓠꓽ ꓠꓲ ꓠꓬꓲ ꓗꓪ ꓧꓳꓹ ꓐꓯ ꓥ ꓟꓲ ꓮꓽ ꓔꓳ ꓐꓯ ꓐꓯ ꓓꓴ ꓟ ꓔꓯ ꓢꓲ ꓕꓱ ꓡꓱ ꓐꓯ ꓐꓷ꓿ ꓮꓸ ꓫꓵ ꓪꓴꓸ ꓠꓬꓲ ꓕꓱ ꓟ ꓬꓰ-ꓢꓴ ꓐꓯ ꓘꓶ ꓥ꓿ ꓠꓴ ꓔꓲ ꓓꓴ ꓪꓴ-ꓢ ꓔꓯ ꓧꓳꓹ ꓡꓰˍ ꓟ ꓔꓲ ꓓꓴ ꓔꓲ ꓠꓲꓹ ꓫꓸ ꓠꓬꓲ ꓠꓴ ꓬꓲꓼ ꓠꓴ ꓠꓬꓲ ꓔꓯ ꓛꓬ ꓞꓹ ꓟ ꓠꓲꓹ ꓟ ꓫꓸ ꓖꓴ ꓙꓳˍ ꓟ ꓔꓯ ꓓꓵꓽ ꓙꓽ ꓛꓲ ꓡ ꓕꓯ ꓕꓽ ꓔꓲ ꓔꓴ ꓗꓷ ꓔ ꓚꓱꓹ ꓚꓱꓹ ꓬꓲꓼ ꓙꓰ ꓚꓱꓹ ꓬꓲꓼ ꓙꓰ ꓢꓲ ꓠꓲ ꓬꓲꓼ ꓤ ꓠꓬꓲ ꓤ ꓔꓯ ꓧꓳꓹ ꓡꓯꓽ ꓘꓳ ꓖꓳ ꓕꓯ ꓔꓲ ꓡꓯ꓿ ꓮ ꓠꓽ ꓪꓴꓸ ꓟ ꓠꓬ ꓪꓴ-ꓢ ꓔꓯ ꓛꓲ ꓠꓹ ꓟ ꓐꓱ ꓶ ꓠꓲ ꓡ ꓞꓳ ꓔꓯ ꓟꓶ ꓕꓯ ꓕꓱ ꓗꓪ ꓗꓴꓸ ꓬꓲꓼ ꓕꓽ ꓢꓲ ꓠꓲ ꓡ ꓞꓳ ꓐꓰ ꓧꓳꓹ ꓡꓰ ꓢꓲ ꓗꓴꓸ ꓬꓲꓼ ꓕꓽ ꓢꓲ ꓪꓴ-ꓢ ꓔꓬ ꓗꓪ ꓠꓲ ꓛꓲ ꓓꓻ ꓐꓷ ꓥ꓿ ꓠꓴ ꓡꓲ ꓟꓽ ꓧꓳꓹ ꓕꓽ ꓠꓴ ꓖꓶ ꓟꓽ ꓧꓳꓹ ꓟ ꓫꓵꓸ ꓦ ꓕꓽ ꓪꓴ-ꓢ ꓟꓲ ꓡ ꓞꓳ ꓮꓸ ꓛꓵꓽ ꓫꓵꓸ ꓠꓬ ꓖꓳ ꓕꓲ ꓫꓵꓽ ꓶ ꓟꓶ ꓝꓸ ꓥꓳ ꓙꓳ꓿ ꓬꓲꓼ ꓤ ꓠꓬꓲ ꓤ ꓔꓯ ꓟꓽ ꓧꓳꓹ ꓠꓬꓲ ꓠꓬ ꓪꓴ-ꓢ ꓔꓯ ꓧꓳꓹ ꓡꓰˍ ꓟ ꓠꓴ ꓶꓼ ꓟꓶ ꓟꓽ ꓓ꓿ ꓬꓲꓼ ꓤ ꓠꓬꓲ ꓤ ꓔꓯ ꓧꓳꓹ ꓡꓰ ꓕꓯꓽ ꓢꓲ ꓶꓼ ꓟꓶ ꓓꓻˍ ꓡꓳ꓿ ꓖꓳ ꓡꓱ ꓠꓬꓲ ꓞꓳ ꓤ ꓠꓽ ꓠꓲ ꓮꓽ ꓘꓶꓹ ꓧꓳꓹ ꓡꓯꓽ ꓘꓳ ꓠꓹ ꓟ ꓟꓲ ꓠꓯ ꓗꓪ ꓢꓯꓸ ꓔꓬ ꓕꓯ ꓣꓳ ꓪꓴ-ꓢ ꓤ ꓠꓱ ꓐꓴ ꓠꓬ ꓠꓲꓹ ꓟ ꓫꓸ ꓖꓴ ꓙꓳˍ ꓖꓶ꓿ ꓛꓳꓽ ꓒꓯꓹ ꓠꓴ ꓥꓪ ꓔꓯ ꓕꓱ ꓡꓱ ꓠꓲꓹ ꓟ ꓫꓸ ꓓꓴ ꓕꓱ ꓡꓱ ꓕꓲ ꓧꓪꓹ ꓠꓴ ꓠꓲ ꓕꓱ ꓡꓱ ꓐꓯ ꓡ ꓪ꓿ ꓳ ꓖꓶ ꓥꓪ ꓡ ꓠꓴ ꓔꓯ ꓠꓲꓹ ꓟ ꓟꓽ ꓗꓷ ꓥꓪ ꓠꓴ ꓔꓯ ꓖꓼ ꓖꓶˍ ꓥꓳ꓿ ꓬꓲ ꓖꓼ ꓖꓶ ꓡꓰ ꓟꓽ ꓐꓯ ꓡꓰ ꓣꓳ ꓠꓲ ꓖꓼ ꓖꓶ ꓩꓴ ꓳ ꓕꓯ ꓪꓴ-ꓢ ꓐꓲ ꓚ ꓡꓰ ꓓꓻ ꓥꓳ꓿ ꓠꓲꓹ ꓟ ꓠꓯꓸꓼ ꓗꓪ ꓗꓶ ꓔ ꓢꓲ ꓠꓲ ꓠꓲꓹ ꓟ ꓠꓯ ꓠꓯꓸ ꓕꓱ ꓟ ꓠꓬꓲ ꓓꓰ ꓜꓲꓽ ꓟꓽ ꓓꓻ ꓫꓵꓽ ꓠꓲꓹ ꓟ ꓠꓯꓸꓼ ꓗꓪ ꓕꓱ ꓡꓱ ꓚꓴꓹ ꓗꓶ ꓔ ꓥꓳ ꓐꓯ ꓥꓳ ꓐꓯ ꓠꓬꓲ ꓟ-ꓕꓲ 6 ꓕꓱ 14 ꓝꓲꓸ 15 ꓝꓲꓸ ꓗꓪ ꓡꓳꓸ ꓠꓬꓲ ꓕꓯ ꓠꓴ ꓪꓽ ꓟꓲ ꓠꓯ ꓗꓪ ꓔꓬ ꓢꓴ ꓠꓴ ꓬꓲꓼ ꓠꓴ ꓠꓬꓲ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓖꓳ ꓟꓸ ꓡꓰ ꓐꓰ ꓠꓴ ꓪꓽ ꓔꓯ ꓟꓽ ꓖꓼ ꓖꓶ ꓡ꓿ ꓳꓸ ꓟ ꓬꓰ-ꓢꓴ ꓐꓯ ꓘꓶ ꓳꓸ ꓡꓯꓼ ꓖꓴ ꓡꓰ ꓥꓳ꓿ ꓗꓳꓸ ꓡ ꓟ ꓗꓪ ꓡꓳꓸ ꓠꓬꓲ ꓕꓯ ꓠꓲꓹ ꓜꓳ ꓡꓯꓽ ꓘꓳ ꓢꓲ ꓫꓵꓽ ꓪꓴ ꓙꓳ ꓢꓲ ꓠꓲ ꓟꓲꓽ ꓙ ꓢꓴ ꓠꓲ ꓧꓳꓹ ꓡꓯꓽ ꓘꓳ ꓐꓯ ꓢꓲ ꓧꓳꓹ ꓡꓯꓽ ꓘꓳ ꓗꓷ ꓥ ꓟꓲ ꓕꓱ ꓟ ꓟꓲꓽ ꓙ ꓢꓴ ꓠꓲ ꓐꓯ ꓧꓪ ꓠꓲ ꓥ ꓥ ꓠꓲꓹ ꓟ ꓗꓪ ꓔꓯ ꓡꓰ ꓜꓲꓽ ꓟꓽ ꓓ ꓐꓯ ꓢꓲ ꓠꓲ ꓠꓲꓹ ꓟ ꓠꓯꓸꓼ ꓗꓪ ꓗꓶ ꓔ ꓫꓵꓽ ꓳ ꓡꓱ ꓫꓵꓽ ꓞꓳ ꓤ ꓮꓽ ꓘꓶꓸ ꓙꓳ ꓚꓰꓼ ꓥ꓿ ꓣꓳ ꓡꓰ ꓬꓰ ꓟꓽ ꓓ꓿ ꓪꓴ-ꓢ ꓤ ꓠꓱ ꓐꓴ ꓠꓬ ꓪꓴ-ꓢ ꓡꓰ ꓣꓳ ꓔꓯ ꓧꓳꓹ ꓡꓰ ꓠꓹ ꓟ ꓐꓱ ꓬꓲ ꓓꓽ ꓕꓱ ꓟ ꓠꓯ ꓞꓳ ꓤ ꓗꓳ ꓡꓳ ꓗꓪ ꓙꓳˍ ꓟ ꓑꓶꓸ ꓓꓴ ꓬꓲꓼ ꓤ ꓠꓬꓲ ꓤ ꓐꓴ ꓔꓯ ꓧꓳꓹ ꓡꓯꓽ ꓘꓳˍ ꓕꓯ ꓪꓴ-ꓢ ꓐꓰ ꓧꓳꓽ ꓡꓰ ꓓꓻ ꓥ ꓐꓰ ꓕꓲ ꓘꓶꓽ ꓕꓲ ꓗꓪ ꓥ꓿ 1 ꓬꓳ-ꓦ ꓕꓳ ꓶ 4 ꓕꓱ 20 ꓝꓲ ꓗꓪ ꓬꓲꓼ ꓤ ꓠꓬꓲ ꓤ ꓔꓯ ꓠꓲꓹ ꓠꓵˍ ꓠꓬ ꓪꓴ-ꓢ ꓔꓯ ꓠꓲꓹ ꓠꓵˍ ꓥ ꓐꓯˍ ꓟ ꓥ꓿ ꓕꓱ ꓟ ꓠꓬ ꓟꓴꓽ ꓖꓪꓽ ꓗ ꓘꓶꓹ ꓖꓪ ꓟ ꓑꓶꓸ ꓓꓴ ꓣꓳ ꓢꓷꓸ ꓥ꓿ 1 ꓬꓳ-ꓦ 4 ꓕꓱ 20 ꓝꓲ ꓗꓪ ꓐꓯ ꓕꓯ ꓟꓳꓻ ꓓꓻˍ ꓟ ꓬꓲꓼ ꓤ ꓠꓬꓲ ꓤ ꓔꓯ ꓠꓲꓹ ꓠꓵ ꓟꓽ ꓐ ꓡ ꓠꓬ ꓟꓳꓻ ꓟꓽ ꓓ ꓟ ꓪꓴ-ꓢ ꓔꓯ ꓠꓲꓹ ꓠꓵˍ ꓡꓳ ꓐꓯ ꓥ ꓟꓲ ꓞꓳ ꓗꓶꓸ ꓐꓯ ꓠꓴ ꓟ ꓔꓯ ꓢꓲ ꓕꓱ ꓡꓱ ꓡꓻ ꓫꓬꓹ ꓐꓷ꓿ ꓠꓬꓲ ꓘꓶꓽ ꓕꓲ ꓘꓶꓽ ꓗꓪ ꓠꓬ ꓠꓲꓹ ꓠꓵ ꓡꓯꓽ ꓘꓳˍ ꓟ ꓠꓲꓹ ꓟ ꓬꓲꓼ ꓤ ꓠꓬꓲ ꓤ ꓐꓴ ꓠꓲꓹ ꓠꓵ ꓡꓯꓽ ꓘꓳˍ ꓟ ꓠꓲꓹ ꓟ ꓕꓱ ꓟ ꓥ ꓟꓲ ꓮꓽ ꓘꓶꓸ ꓣꓳ ꓚꓲˍ ꓟ ꓪꓴ-ꓢ ꓣꓳ ꓔꓯ ꓠꓲꓹ ꓠꓵˍ ꓡꓰ ꓐꓰ ꓣꓳ ꓥ ꓟꓲ ꓕꓲ ꓣꓳ ꓛꓳ ꓕꓲ ꓣꓳ ꓠꓲꓹ ꓠꓵ ꓡꓯꓽ ꓘꓳ ꓠꓹ ꓟ ꓕꓳ ꓪ ꓬꓲ ꓫꓵꓽ ꓕꓲ ꓟ ꓖꓶˍ ꓥꓳ ꓐꓰ ꓬꓳ-ꓦ ꓕꓳ ꓶ 13 ꓕꓱ ꓬꓲ ꓝꓲꓸ ꓟ ꓟꓲ ꓡꓰ ꓪ꓿ ꓪꓴꓸ ꓗꓪ ꓪꓴꓸ ꓡꓰ ꓐꓯ ꓓꓴ ꓬꓰ-ꓢꓴ ꓠꓲ ꓖꓶ ꓡ ꓟ ꓠꓵ ꓠꓲꓹ ꓐꓯˍ ꓟ ꓕꓱ ꓟ ꓠꓬ ꓣꓳ-ꓟ ꓕꓳ ꓶ 13 ꓕꓱ 8 ꓝꓲꓸ ꓗꓪ ꓠꓴ ꓪꓽ ꓟꓲ ꓠꓯ ꓗꓪ ꓢꓯꓸ ꓔꓬ ꓕꓯ ꓮꓸ ꓫꓵ ꓶꓻ ꓡꓯꓼ ꓟꓲ ꓕꓽ ꓐꓵ ꓠꓵ ꓠꓲꓹ ꓡꓰ ꓐꓵ꓾ ꓠꓵ ꓠꓲꓹ ꓡꓰ ꓐꓵ ꓐꓯˍ꓾ ꓠꓵ ꓠꓲꓹ ꓶꓻ ꓡꓯꓼ ꓡꓰ ꓐꓵ ꓐꓯ ꓓꓴ ꓟ ꓠꓽ ꓠꓲ ꓣꓳ ꓔꓯ ꓠꓲꓹ ꓠꓵ ꓢꓴ ꓔ ꓔꓯ ꓠꓲꓹ ꓠꓵ ꓧꓪ ꓟ ꓮꓸ ꓫꓵ ꓐꓵ ꓞꓹ ꓡ꓿ ꓠꓴ ꓡꓰ ꓥꓪ ꓔꓯ ꓠꓲꓹ ꓠꓵ꓾ ꓥꓪ ꓡꓰ ꓠꓴ ꓔꓯ ꓠꓲꓹ ꓠꓵ ꓕꓽ ꓝꓱꓹ ꓡꓯꓽ ꓧꓳ ꓗꓷ ꓡꓯ ꓥ꓿ ꓖꓳ ꓡꓱ ꓥ ꓟꓲ ꓔꓯ ꓙꓲ ꓙꓲ ꓠꓲꓹ ꓜꓳꓽ ꓢꓴ ꓣꓳ ꓟ ꓔꓯ ꓣꓳ ꓠꓬ ꓮꓽ ꓘꓶꓸ ꓠꓲꓹ ꓠꓵ ꓕꓽ ꓳꓸ ꓟ ꓣꓳ ꓔꓯ ꓐꓵ ꓞꓹ ꓥꓳ ꓡꓰ꓿ ꓠꓵꓻ ꓠꓲꓹ ꓶꓻ ꓡꓯꓼ ꓟ ꓐꓵ ꓞꓹ ꓪ꓿ ꓣꓳ-ꓟ ꯊꓳ ꓶ 12 ꓕꓱ 20 ꓝꓲ ꓗꓪ ꓠꓴ ꓔꓯ ꓛꓴꓽ ꓙꓳ ꓢꓲ ꓦꓰꓼ ꓟꓶˍ ꓕꓯ ꓬꓲ ꓔꓯ ꓖꓶ ꓜꓽ꓾ ꓬꓲ ꓢꓲˍ ꓕꓯ ꓬꓲ ꓔꓯ ꓖꓶ ꓓꓳ꓿ ꓖꓳ ꓡꓱ ꓬꓰ ꓠꓬ ꓬꓲ ꓪꓴꓸ ꓓꓵ ꓗꓪ ꓮꓸ ꓔꓳꓸ ꓧꓳꓽ ꓕꓸ ꓚꓰꓹ ꓖꓶˍ ꓟ ꓡꓰ ꓐꓰ ꓗꓷ ꓡꓰˍ ꓥꓳ ꓙꓳ꓿ ꓖꓳ ꓡꓱ ꓠꓬꓲ ꓪꓴ-ꓢ ꓤ ꓠꓱ ꓐꓴ ꓠꓽ ꓪꓴ-ꓢ ꓔꓯ ꓠꓲꓹ ꓠꓵ ꓐ ꓡ ꓠꓹ ꓟ ꓠꓬ ꓬꓲꓼ ꓤ ꓠꓬꓲ ꓤ ꓔꓯ ꓧꓶꓸ ꓕꓯ ꓠꓲꓹ ꓠꓵ ꓙꓰ ꓢꓲ ꓠꓬꓲ ꓪꓴꓸ ꓗꓪ ꓚꓳ ꓪꓴ-ꓢ ꓔꓯ ꓛꓲ ꓓꓻ ꓥ ꓐꓯˍ ꓟ ꓗꓪ ꓐꓰ ꓕꓽ ꓟꓲ ꓡꓰ ꓝꓲ꓿ ꓪꓴꓸ ꓟ ꓠꓬꓲ ꓘꓶ ꓢ ꓘꓶ ꓕꓲ ꓘꓶ ꓖꓼ ꓖꓶˍ ꓟ ꓔꓯ ꓟꓳꓸ ꓥ ꓪ꓿ ꓖꓼ ꓖꓶˍ ꓟ ꓔꓯ ꓟꓳꓸ ꓠꓬ ꓟ-ꓕꓲ ꓕꓳ ꓶ 6 ꓕꓱ 14 ꓝꓲꓸ 15 ꓝꓲꓸ ꓮꓽ ꓢꓳ ꓑꓹ ꓐꓯ ꓗꓷ ꓟ ꓡꓰ ꓐꓰ ꓠꓴ ꓬꓲꓼ ꓠꓴ ꓠꓬꓲ ꓔꓯ ꓖꓼ ꓖꓶˍ ꓠꓬ ꓪꓴ-ꓢ ꓠꓴ ꓔꓯ ꓖꓼ ꓖꓶˍ ꓥꓳ ꓙꓳ꓿ ꓔꓯ ꓥꓳꓽ ꓕꓲ ꓟ ꓐꓯ ꓩꓴ ꓡ ꓕꓯ ꓟ-ꓕꓲ 18 ꓕꓱ ꓗꓪ 24꓾ 34 ꓗꓪ ꓛꓲ ꓕꓲ ꓟꓶꓽ ꓕꓽ ꓡꓰ ꓔꓷꓹ ꓐꓵ ꓞꓹ ꓟ ꓔꓯ ꓖꓼ ꓖꓶ ꓗꓷꓳ ꓙꓳ꓿ ꓪ ꓔꓲꓸ ꓡꓰ ꓖꓼ ꓖꓶ ꓗꓷꓳ꓿ ꓮꓽ ꓠꓯ ꓕꓲ ꓕꓽ ꓡꓰ ꓔꓷꓹ ꓟ ꓡ 35 ꓗꓲꓸ ꓡꓳ ꓡꓲꓽ ꓣꓱꓽ ꓫꓵꓽ ꓔꓯ ꓐꓯ ꓔꓬ ꓫꓵꓽ ꓥ꓿ ꓕꓲ ꓕꓽ ꓡꓰ ꓔꓷꓹ ꓟ ꓠꓬ 35 ꓗꓲꓸ ꓡꓳ ꓐꓯ ꓠꓬ ꓕꓲ ꓶꓻ ꓤ ꓔꓲ ꓙꓳˍ ꓥꓳ ꓥ꓿ ꓮ ꓟꓶ ꓣꓳ ꓜꓴꓻ ꓔꓯ ꓟꓯꓻ ꓝꓲ ꓡ ꓪꓯ ꓣꓳ ꓜꓴꓻ ꓟꓯꓻ ꓟꓽ ꓘꓴ꓿ ꓮꓸ ꓫꓵ ꓪꓴꓸ ꓠꓬꓲ ꓟꓯꓻ ꓟꓽ ꓘꓴ ꓐꓯ ꓔꓯ ꓣꓳ ꓠꓽ ꓟꓴ ꓓꓳꓻ ꓓꓰꓽ ꓙꓰ ꓚꓳ ꓢꓯꓼ ꓗꓷ ꓓꓰꓽ ꓙꓰ ꓚꓳ ꓕꓱ ꓗꓪ ꓕꓲ ꓟꓹ ꓟꓽ ꓠꓲꓸ ꓠꓬꓲ ꓤ ꓠꓲ ꓠꓴ ꓔꓯ 10 ꓗꓲꓸ ꓡꓳ ꓟꓯꓻ ꓝꓲ ꓡ ꓐꓯ ꓗꓷ ꓢꓲ ꓥ꓿ ꓖꓳ ꓡꓱ ꓥ ꓟꓯꓻ ꓟꓽ ꓘꓴ꓿ ꓕꓲ ꓟꓶꓽ ꓕꓽ ꓡꓰ ꓔꓷꓹ ꓠꓽ ꓖꓶ ꓠꓴ ꓖꓶ ꓕꓲ ꓕꓽ ꓡꓰ ꓔꓷꓹ ꓟ ꓡꓰ 35 ꓗꓲꓸ ꓡꓳ ꓡꓰˍ ꓕꓽ ꓐꓯ ꓡꓰ ꓐꓯ ꓟꓽ ꓠ꓾ ꓝꓴꓲ ꓡꓰ ꓝꓴꓲ ꓖꓴ ꓟꓽ ꓓ꓿ ꓖꓳ ꓡꓱ ꓥ ꓟꓲ ꓪ ꓔꓲ ꓡꓰ ꓖꓼ ꓖꓶ ꓗꓷ ꓙꓳ꓿ ꓮ ꓡꓲ ꓬꓰ ꓟꓽ ꓠ ꓖꓼ ꓖꓶˍ ꓥꓳ꓿ ꓕꓲ ꓒꓯꓼ ꓡꓰ ꓝꓴꓲ ꓡ ꓟꓽ ꓛꓵ꓿ ꓳ ꓕꓲ ꓣꓳ ꓟ ꓙꓰ ꓢꓲ ꓠꓲ ꓕꓲ ꓦꓯꓻ ꓒꓯꓼ꓾ ꓕꓲ ꓦꓯꓻ ꓒꓯꓼ ꓟ ꓠꓽ ꓠꓬ ꓫꓵꓽ ꓪꓴꓻ ꓮ ꓠꓬ ꓪꓴꓻ ꓪ ꓟꓽ ꓓ ꓟ ꓮ ꓪꓯꓼ ꓧꓪꓽ ꓕꓲ ꓚ ꓡꓰ ꓪꓴꓻ ꓪ ꓟꓽ ꓓ꓿ ꓕꓲ ꓗꓲ ꓡꓳ ꓡꓰ ꓕꓱ ꓡꓱ ꓟ ꓔꓯ ꓖꓼ ꓖꓶ ꓟꓽ ꓓ ꓙꓳ꓿ ꓖꓼ ꓖꓶ ꓟꓽ ꓓ ꓢꓲ ꓠꓲ ꓕꓱ ꓗꓪ ꓠꓬꓹ ꓔ ꓢꓲ ꓠꓲ ꓟꓸ ꓙꓽ ꓢꓴ ꓔꓯ ꓡꓯꓼ ꓒꓯꓹ ꓗꓪ ꓐꓱ ꓓꓴꓽ ꓗꓪ ꓐꓱ ꓩꓸ ꓙꓳ꓿ ꓳꓸ ꓟ ꓔꓯ ꓢꓷꓸ ꓡꓰ ꓕꓽ ꓚꓳ ꓑꓸ ꓛꓳꓽ ꓒꓯꓹ ꓐꓴ ꓐꓯ ꓖꓶ ꓪ꓿ ꓢꓲ ꓒꓽꓳ ꓠꓴ ꓠꓬ ꓮꓽ ꓟꓲ ꓫꓵꓻ ꓟꓲ ꓕꓲ ꓟꓶꓽ ꓕꓽ ꓡꓰ ꓔꓶꓸ ꓖꓼ ꓖꓶ ꓢꓴ ꓟ ꓕꓱ ꓡꓱ ꓬꓰ ꓔꓬ ꓟ ꓐꓯ ꓕꓯ ꓪꓴꓸ ꓗꓪ ꓚꓳ ꓣꓳ ꓟꓯꓼ ꓜꓽ ꓝꓲ ꓢꓲ ꓣꓳ ꓓꓳ ꓡ ꓢꓲ ꓟꓸ ꓙꓽ ꓢꓴ ꓡꓯꓼ ꓒꓯꓹ ꓗꓪ ꓡꓯꓼ ꓙꓱ ꓗꓷꓳ ꓙꓳ꓿ ꓮꓸ ꓫꓵ ꓪꓴꓸ ꓠꓬꓲ ꓥ ꓡ꓿ ꓢꓲ ꓒꓽ ꓬꓰ-ꓢꓴ ꓣꓳ ꓐꓱ ꓡꓯꓼ ꓐꓳ ꓔꓶꓸ ꓓꓴ ꓗꓪ ꓢꓯꓼ ꓟꓬ ꓖꓶ ꓗꓷ ꓟ ꓬꓲ ꓒꓵꓽ ꓬꓲ ꓠꓽ ꓠꓸ ꓬꓲ ꓡꓲꓽ ꓢꓯꓼ ꓔꓯ ꓢꓪꓸ ꓠꓬꓲ ꓐꓯˍ ꓮ ꓡꓲ ꓡꓰ ꓢꓪꓸ ꓟꓽ ꓠ꓿ ꓮꓸ ꓫꓵ ꓪꓴꓸ ꓠꓬꓲ ꓢꓪꓸ ꓟꓽ ꓠ꓿ ꓬꓲ ꓠꓬ ꓚꓰꓼ ꓢꓴ ꓥ꓾ ꓚꓰꓼ ꓢꓴ ꓥ ꓢꓲ ꓟ-ꓡꓲ ꓗꓳꓸ ꓓꓵꓽ ꓗꓪ ꓣꓳꓽ ꓡꓰ ꓐꓰ ꓠꓻ ꓜꓲꓽ ꓠꓹ ꓟ ꓡꓯꓼ ꓐꓳ ꓔꓶꓸ ꓓꓴ ꓗꓪ ꓫꓵꓻ ꓠꓹ ꓟ ꓐꓯ ꓧꓪꓽ ꓗꓳꓸ ꓓꓵꓽ ꓟ ꓖꓪꓽ ꓡ ꓧꓪꓽ ꓠꓲ ꓥ꓿ ꓚꓰꓼ ꓦ ꓢꓴ ꓟ ꓐꓱ ꓶ ꓚꓰꓼ ꓒ ꓟ ꓫꓵꓻ ꓡ ꓕꓽ ꓮ ꓠꓬ ꓛꓲ ꓒꓵꓽ ꓙꓰ ꓟ ꓮ ꓠꓬ ꓒꓵꓽ ꓡꓰ ꓢꓷ꓿ ꓠꓴ ꓕꓲ ꓙꓶꓻ ꓟ ꓗꓪ ꓠꓴ ꓬꓲꓼ ꓐꓱ ꓶ꓾ ꓠꓴ ꓠꓬꓲ ꓤ ꓠꓴ ꓠꓬꓲ ꓟ ꓐꓱ ꓶ ꓫꓵꓽ ꓐꓯ ꓡ ꓕꓽ ꓡꓰ ꓠꓲ ꓮꓽ ꓟ ꓫꓵꓻ ꓐ ꓡ ꓡ꓾ ꓫꓵꓻ ꓟꓽ ꓐ ꓡ ꓡꓯ꓿ ꓖꓳ ꓡꓱ ꓥ ꓟꓲ ꓬꓲ ꓠꓽ ꓚꓰꓼ ꓢꓴ ꓥ ꓢꓲ ꓕꓲ ꓜꓴꓻ ꓟꓽ ꓠ ꓠꓹ ꓟꓲ ꓠꓱꓸ ꓐꓯꓼ ꓚꓰꓼ ꓕꓲ ꓖꓽ ꓠꓯ ꓪꓴꓸ ꓡꓰ ꓖꓳ ꓡꓰ ꓟꓽ ꓬꓰ꓿ ꓬꓲ ꓗꓳ ꓓꓱꓽ ꓟ ꓔꓲ ꓡ ꓢꓲ ꓠꓲ ꓞꓳ ꓤ ꓐꓱ ꓶ ꓢꓯꓼ ꓟꓬ ꓖꓶ ꓡ ꓟ ꓕꓱ ꓟ ꓠꓽ ꓕꓲ ꓟꓶꓽ ꓕꓽ ꓡꓰ ꓔꓷꓹˍ ꓟꓲ ꓟꓽ ꓞꓲ ꓒꓵꓽ꓿ ꓮꓸ ꓓꓲ ꓝꓴꓲ ꓖꓳ ꓟꓽ ꓓ ꓟ ꓛꓬꓼ ꓟꓵˍ ꓔꓳꓸ ꓗꓪ ꓐꓰ ꓫꓸ ꓙꓵˍ ꓟ ꓪꓴ-ꓢ ꓦꓶꓻ ꓠꓲꓹ ꓗꓪ ꓐꓰ ꓣꓳ ꓔꓯ ꓡꓲꓹ ꓖꓶ ꓝꓲꓳ꓿ ꓖꓳ ꓕꓯ ꓣꓳ ꓬꓲꓼ ꓣꓳ ꓠꓬꓲ ꓠꓲꓹ ꓟ ꓫꓸ ꓖꓴ ꓙꓳ ꓢꓲ ꓟꓽ ꓖꓼ ꓖꓶˍ ꓕꓯ ꓕꓳ ꓟ ꓕꓲ ꓦꓬꓼ ꓒꓯꓼ ꓡꓰ ꓟꓽ ꓒꓵꓽˍ ꓠꓯ ꓖꓳ ꓟ ꓔꓯ ꓠꓲꓹ ꓜꓳ ꓠꓬꓹ ꓔ꓿ ꓪꓴ-ꓢ ꓠꓲ ꓠꓴ ꓔꓯ ꓥ ꓟꓽ ꓐꓯ ꓡ ꓠ ꓔ ꓐꓷ꓿ ꓠꓬꓲꓸ ꓟꓲ ꓣꓳ ꓖꓼ ꓖꓶ ꓡꓯꓽ ꓘꓳ ꓕꓽ ꓢꓲ ꓪꓴ-ꓢ ꓟꓲ ꓣꓳ ꓔꓯ ꓖꓼ ꓖꓶ ꓡ ꓐꓷ ꓐꓰ ꓢ ꓘꓶꓽ ꓕꓲ ꓗꓪ ꓥ꓿ ꓠꓴ ꓬꓰ ꓥꓪ ꓬꓰ ꓐꓯˍ ꓟ ꓟꓸ ꓟꓲ ꓗꓪ ꓐꓰ ꓡꓳꓸ ꓠꓬꓹ ꓕꓯ ꓕꓱ ꓗꓪ ꓠꓴ ꓓꓳ ꓙꓰ ꓕꓳ ꓶ 17 ꓕꓱ 8 ꓝꓲꓸ 11 ꓝꓲꓸ ꓗꓪ ꓮꓳ ꓗꓪ ꓙꓳˍ ꓡꓳ꓿ ꓮ ꓠꓱ ꓗꓪ ꓟꓳ-ꓫꓲ ꓐꓴˍ ꓐꓰ ꓬꓳ-ꓫꓴ ꓐꓴ ꓟꓸ ꓟꓲ ꓥ ꓪ꓿ ꓬꓴ-ꓩꓲ-ꓔꓲ ꓗꓪ ꓛꓲ ꓬꓰˍ ꓕꓯ ꓮ-ꓟꓶ-ꓡꓷ-ꓘꓷ ꓡ ꓞꓳ ꓕꓲ ꓜꓴꓻ ꓟ ꓠꓲ ꓗꓽ ꓔ ꓡ ꓪ꓿ ꓮ-ꓟꓶ-ꓡꓷ-ꓘꓷ ꓡ ꓞꓳ ꓟ ꓠꓲ ꓗꓽ ꓔ ꓢꓲ ꓠꓲ ꓥꓪ ꓠꓴꓽ ꓟꓵꓽ ꓗꓪ ꓗꓳꓸ ꓙꓰ ꓟꓽ ꓓ ꓐꓯ ꓢꓲ ꓠꓲ ꓓꓶꓽ ꓡꓯꓽ ꓘꓳ ꓠꓹ ꓟ ꓟꓯꓼ ꓤ ꓐꓴ ꓝꓲꓸ ꓢꓲ ꓠꓲ ꓙꓽ ꓖꓶˍ ꓥ ꓙꓳ꓿ ꓖꓳ ꓕꓯ ꓟꓳ-ꓫꓲ ꓠꓬ ꓪꓽ ꓚꓲ ꓗꓪ ꓓꓯ ꓢꓲ ꓡꓯꓼ ꓒꓯꓹ ꓕꓱ ꓡꓱ ꓛꓱꓼ ꓔꓬ ꓯ-ꓣꓷ ꓠꓬ ꓕꓱ ꓗꓪ ꓞꓶꓻ ꓖꓴ꓾ ꓣꓱ-ꓩꓴ ꓥ ꓟꓲ ꓕꓱ ꓗꓪ ꓞꓶꓻ ꓖꓴ ꓢꓲ ꓠꓲ ꓕꓱ ꓡꓱ ꓛꓱꓼ ꓔꓬ꓿ ꓬꓳ-ꓫꓴ ꓠꓬ ꓟꓯꓼ ꓤ ꓧꓳꓽ ꓢꓲ ꓠꓲ ꓮ-ꓟꓶ-ꓡꓷ-ꓘꓷ ꓡ ꓞꓳ ꓔꓯ ꓓꓶꓽ ꓔꓬ꓿ ꓦꓬꓼ ꓠꓬꓲ ꓖꓳ ꓟ ꓠꓯꓸꓼ ꓗꓪ ꓕꓯ ꓟꓽ ꓘꓴ ꓕꓯ ꓟꓽ ꓘꓴ ꓚꓳ ꓑꓳꓸ ꓫꓴꓽ ꓪꓽ ꓡꓰ ꓥꓳ ꓐꓯ ꓐꓯ ꓠꓬ ꓮ-ꓟꓶ-ꓡꓷ-ꓘꓷ ꓡ ꓞꓳ ꓕꓲ ꓧꓪꓹ ꓬꓲ-ꓢꓷ-ꓡꓰ ꓔꓯ ꓧꓪꓸ ꓡꓰ ꓔꓲ ꓡꓰ ꓔꓲ ꓝꓶꓸ ꓝꓶꓸ ꓕꓯ ꓩꓴ ꓡ ꓥꓳ ꓐꓯ ꓠꓽ ꓠꓲ ꓬꓲ-ꓢꓷ-ꓡꓰ ꓡ ꓞꓳ ꓠꓬ ꓛꓴꓽ ꓙꓳ ꓢꓴ ꓔꓯ ꓧꓪꓸ ꓡꓰ ꓮꓸ ꓫꓵ ꓪꓴꓸ ꓠꓬꓲ ꓥ ꓡ꓿ ꓠꓴ ꓡꓰ ꓬꓰ ꓥ ꓡꓰ ꓬꓰ ꓐꓯˍ ꓟ ꓬꓲ ꓟꓸ ꓟꓲꓽ ꓥ ꓪ꓿ ꓠꓴ ꓬꓰˍ ꓠꓬ ꓥꓪ ꓬꓰˍ ꓥꓳ꓿ ꓠꓴ ꓡꓯꓼ ꓒꓯꓹ ꓛꓱꓹ ꓠꓬ ꓥ ꓖꓶ ꓛꓱꓹ ꓓꓴ ꓥ꓿ ꓠꓴ ꓠꓽ ꓬꓰ ꓥꓳ ꓐꓯ ꓥ ꓖꓶ ꓠꓽ ꓓꓴ ꓥ ꓐꓯ ꓢꓲ ꓟꓳ-ꓫꓲ ꓡꓯꓼ ꓒꓯꓹ ꓔꓱꓹ ꓠꓽ ꓬꓰ ꓠꓬ ꓛꓳꓽ ꓙꓳ ꓢꓴ ꓠꓲ ꓬꓲ-ꓢꓷ-ꓡꓰ ꓔꓯ ꓧꓪꓸ ꓡꓰ꓿ ꓟꓳ-ꓫꓲ ꓡꓯꓼ ꓒꓯꓹ ꓢꓯꓼ ꓩꓴ ꓡ ꓥꓳ ꓐꓯ ꓠꓬ ꓬꓲ-ꓢꓷ-ꓡꓰ ꓡ ꓞꓳ ꓠꓲ ꓧꓪꓸ ꓡꓰ꓿ ꓪꓴ-ꓢ ꓕꓱ ꓡꓱ ꓔꓳ ꓠꓬꓲꓸ ꓟꓲ ꓣꓳ ꓦ ꓡꓱ ꓔꓬ ꓟ ꓣꓳ ꓪꓴ-ꓢ ꓠꓬ ꓠꓴ ꓕꓱ ꓡꓱ ꓡꓯꓼ ꓓꓵꓽ ꓫꓸ ꓢꓲ ꓡꓰ ꓔꓬ ꓕꓽ ꓪꓴ-ꓢ ꓟꓽ ꓬꓰ ꓡ꓿ ꓠꓴ ꓢꓯꓼ ꓕꓵꓼˍ ꓠꓬ ꓥ ꓢꓯꓼ ꓕꓵꓼ꓾ ꓠꓴ ꓬꓰ ꓠꓬ ꓥꓪ ꓬꓰ꓿ ꓠꓬꓲꓸ ꓟꓲ ꓣꓳ ꓒꓴ ꓪ ꓡ ꓠꓲꓹ ꓫꓵˍ ꓠꓬ ꓟꓲꓽ ꓣꓱꓻ ꓡꓳꓸ ꓬꓰ꓿ ꓣꓳ ꓖꓶ ꓢꓯꓼ ꓕꓵꓼ ꓪꓴ-ꓢ ꓔꓯ ꓖꓶ ꓪꓽ ꓘꓴ ꓶꓼ ꓤ ꓫꓱꓹ ꓤ ꓕꓱ ꓗꓪ ꓧꓳꓽ ꓖꓶ ꓡ꓿ ꓚ ꓡꓰ ꓟꓽ ꓚ ꓕꓱ ꓡꓱ ꓔꓬ ꓢꓲ ꓠꓲ ꓒꓴ ꓗꓪ ꓡ ꓝꓲ ꓒꓴ ꓗꓪ ꓡ ꓝꓲ ꓓꓰꓽ ꓫꓵˍ ꓟꓲ ꓬꓲ ꓟꓽ ꓖꓪ ꓡ꓿ ꓮꓸ ꓫꓵ ꓪꓴꓸ ꓠꓬꓲ ꓠꓴ ꓡꓰ ꓟꓽ ꓬꓰˍ ꓥꓪ ꓗ꓾ ꓠꓴ ꓬꓰˍ ꓥꓪ ꓬꓰˍ ꓥꓳ ꓡꓯ꓾ ꓠꓴ ꓢꓯꓼ ꓕꓵꓼˍ ꓥꓪ ꓢꓯꓼ ꓕꓵꓼˍ ꓥꓳ ꓡꓯ ꓐꓯˍ ꓟ ꓬꓲ ꓟꓸ ꓟꓲꓽ ꓟ ꓕꓱ ꓡꓱ ꓙꓳˍ ꓐꓷ꓿ ꓪꓽ ꓡꓰ ꓥ ꓟ ꓑꓶꓸ ꓓꓴ ꓪꓴ-ꓢ ꓡꓰ ꓣꓳ ꓔꓯ ꓐꓯˍ ꓟ ꓕꓱ ꓟ ꓠꓽ ꓠꓲ ꓠꓴˍ ꓟꓲ ꓢꓯꓼ ꓕꓵꓼ꓾ ꓠꓴ ꓬꓰˍ ꓠꓬ ꓥꓪ ꓬꓰˍ ꓥꓳ ꓐꓯ ꓠꓴ ꓟ ꓔꓯ ꓢꓲ ꓟꓲꓽ ꓟ ꓕꓱ ꓡꓱ ꓔ ꓐꓷ꓿ ꓮꓳ ꓟ ꓡꓲ ꓘꓶꓽ ꓥꓪ ꓘꓶꓽ ꓕꓲ ꓘꓶꓽ ꓗꓪ ꓠꓬ ꓕꓱ ꓡꓱ ꓥꓳ꓿ ꓠꓴ ꓖꓶ ꓡ ꓠꓬ ꓥꓪ ꓖꓶˍ ꓥ꓾ ꓠꓴ ꓟꓽ ꓖꓶ ꓡ ꓠꓬ ꓥꓪ ꓟꓽ ꓖꓶ ꓐꓯˍ ꓟ ꓬꓲ ꓟꓸ ꓟꓲꓽ ꓕꓲ ꓣꓳ ꓐꓷ ꓥ꓿ ꓟꓯꓻ-ꓡ-ꓘꓶ ꓕꓳ ꓶ 3 ꓕꓱ 10 ꓝꓲꓸ ꓗꓪ ꓟꓳꓻ ꓡꓳ ꓬꓰˍ ꓟ ꓬꓲꓼ ꓧꓪꓽ ꓧꓪꓽ ꓥꓪ ꓢꓲꓽ ꓫꓬ ꓦꓲ ꓗꓪ ꓜꓽ ꓓꓴ ꓓꓯꓹ ꓝꓲ ꓠꓹ ꓟ ꓞꓲ ꓐꓱ ꓕꓲ ꓐꓱ ꓟ ꓮꓽ ꓙꓵ ꓜꓽ ꓗꓹ ꓗꓪ ꓔꓯꓹ ꓧꓳꓽ ꓡꓯ꓿ ꓖꓳ ꓡꓱ ꓔꓯꓹ ꓧꓳꓽ ꓡ ꓠꓬ ꓟꓴꓽ ꓗꓪ ꓗꓹ ꓘꓶꓽ ꓒꓴ ꓗꓷ ꓢꓲ ꓠꓴ ꓪꓽ ꓜꓽ ꓗꓹ ꓗꓪ ꓗꓶꓸ ꓟꓽ ꓓꓰꓺ ꓠ ꓛꓲ ꓥꓪ ꓡꓰ ꓠꓴ ꓪꓽ ꓔꓯ ꓶꓼ ꓤ ꓫꓱꓹ ꓤ ꓧꓳꓽ ꓖꓶ ꓡ ꓟꓽ ꓧꓳꓽ ꓖꓶ ꓡ ꓥꓪ ꓔꓯ ꓜꓻ ꓠꓬꓲ ꓡꓯ ꓐꓯ꓿ ꓕꓱ ꓗꓪ ꓠꓬ ꓠꓴ ꓖꓶ ꓡ ꓐꓯ ꓥꓪ ꓖꓶ꓾ ꓠꓴ ꓟꓽ ꓖꓶˍ ꓐꓯ ꓥꓪ ꓟꓽ ꓖꓶ ꓐꓯˍ ꓟ ꓬꓲ ꓟꓸ ꓟꓲ ꓖꓬꓱ ꓫꓵꓽ ꓥ ꓪ꓿ ꓠꓬꓲꓸ ꓟꓲ ꓬꓰ-ꓢꓴ ꓡꓰ ꓟ-ꓕꓲ ꓕꓳ ꓶ 22 ꓕꓱ 23 ꓝꓲꓸ ꓗꓪ ꓐꓯˍ ꓕꓯ ꓢꓲ-ꓢ ꓔꓯꓸ ꓟ ꓢꓲ-ꓢ ꓔꓯ ꓖꓶ꓾ ꓪꓴ-ꓢ ꓔꓯꓸ ꓟ ꓪꓴ-ꓢ ꓔꓯ ꓖꓶ꓾ ꓪꓴ-ꓢ ꓔꓯꓸ ꓟ ꓠꓽ ꓮꓸ ꓫꓵ ꓥ ꓐꓯˍ ꓕꓯ ꓠꓬ ꓞꓲ ꓐꓱ ꓕꓲ ꓐꓱ ꓟ ꓥ ꓪ ꓐꓰ ꓟꓸ ꓖꓶ ꓡ ꓡꓳ꓿ ꓖꓳ ꓡꓱ ꓥ ꓪ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓥ ꓟꓲ ꓪꓴ-ꓢ ꓔꓯ ꓬꓲ ꓶꓽ ꓟ ꓠꓬ ꓬꓲ ꓔꓯ ꓡꓲꓸ ꓖꓶ ꓠꓹ ꓟ ꓟꓲ ꓮꓽ ꓘꓶꓸ ꓣꓳ ꓚꓵꓸ ꓫꓵꓽ ꓥ ꓐꓷ ꓐꓰ ꓬꓲ ꓜꓲꓽ ꓚꓵ ꓔ꓿ ꓣꓳ ꓬꓲ ꓶꓽ ꓟ ꓟꓽ ꓡꓲꓸ ꓖꓶ ꓢꓲ ꓠꓲ ꓕꓱ ꓡꓱ ꓣꓱꓽˍ ꓥꓳ ꓐꓯ ꓠꓬ ꓬꓲ ꓔꓯ ꓟꓳꓻ ꓟ ꓠꓴ ꓡꓰ ꓥꓪ ꓔꓯ ꓟꓽ ꓖꓶ ꓡ ꓟꓽ ꓖꓶ꓾ ꓥꓪ ꓠꓴ ꓔꓯ ꓮ ꓡꓲ ꓖꓶ ꓠ ꓢꓲ ꓐꓯ ꓓꓴ ꓟ ꓪꓴ-ꓢ ꓕꓱ ꓡꓱ ꓐꓯ ꓫꓵꓽ ꓟꓸ ꓟꓲꓽ ꓥ ꓐꓷ꓿ ꓧꓹ ꓗꓷ ꓕꓳ ꓶ ꓗꓪ ꓧꓹ ꓗꓷ ꓕꓳ ꓶ 1 ꓕꓱ 3 ꓝꓲꓸ 9 ꓝꓲꓸ ꓗꓪ ꓛꓲ ꓡꓳꓸ ꓠꓬ ꓕꓯ ꓮ ꓡꓲ ꓐꓯ ꓥ꓿ ꓬꓲ-ꓢꓷ-ꓡꓰ ꓐꓴ ꓚꓲ ꓛꓬ ꓦꓲ ꓗꓪ ꓠꓬ ꓐꓱ ꓡꓱ ꓡꓱ ꓫꓬꓹ ꓗꓷ ꓔ ꓢꓲ ꓠꓲ ꓪꓽ ꓘꓴ ꓦꓲ ꓗꓪ ꓬꓲ ꓪꓽ ꓜꓲꓼ ꓦꓲ ꓗꓪ ꓠꓽ ꓠꓲ ꓙꓬ ꓓꓶꓽ ꓓꓶ ꓦꓲ ꓪꓴꓸ ꓓꓵ ꓗꓪ ꓟꓶꓽ ꓦ ꓜꓯꓼ ꓠꓲ ꓕꓱ ꓡꓱ ꓐꓬ ꓓꓶꓽ ꓓꓶ ꓐꓰ ꓗꓹ ꓕꓯ ꓪꓴ-ꓢ ꓠꓲ ꓮꓽ ꓟꓬꓹ ꓫꓵꓸ ꓔ ꓥ ꓟꓲ ꓒꓵꓽ ꓟꓵ ꓩ ꓥ ꓙꓳ꓿ ꓠꓴ ꓪꓽ ꓠꓬ ꓞꓲ ꓑꓳꓸ ꓪ ꓥꓳ ꓓꓵꓽ ꓙˍ ꓟꓲ ꓢ ꓑꓳꓸ ꓡꓰ ꓟꓽ ꓪ ꓙꓳ꓿ ꓮꓸ ꓫꓵ ꓪꓴꓸ ꓠꓬꓲ ꓖꓯ ꓥ ꓥ ꓦꓲ ꓡꓰ ꓠꓲ ꓮꓸ ꓫꓵ ꓟꓽ ꓙꓳˍ ꓥꓳ ꓢꓯ꓿ ꓠꓴ ꓪꓽ ꓦꓲ ꓟ ꓓꓰꓽ ꓙꓳ ꓥ ꓦꓲ ꓟ ꓔꓯ ꓟꓶꓽ ꓫꓸ ꓟꓶ ꓖꓲ ꓡꓰ ꓕꓲ ꓛꓬ ꓡ ꓕꓽ ꓥꓪ ꓠꓲ ꓕꓱ ꓡꓱ ꓩꓴ ꓡ ꓥ ꓐꓯ ꓠꓴ ꓟ ꓧꓹ ꓗꓷ ꓟꓷꓽ ꓠꓷꓹ ꓝꓸ ꓢꓴ ꓠꓯꓸꓼ ꓗꓪ ꓕꓱ ꓡꓱ ꓐꓯ ꓖꓶ ꓐꓷ꓿ ꓬꓲ-ꓢꓷ-ꓡꓰ ꓡ ꓞꓳ ꓐꓴ ꓔꓯ ꓕꓱ ꓡꓱ ꓐꓯ ꓥ꓿ ꓖꓳ ꓡꓱ ꓥ ꓟ ꓑꓶꓸ ꓓꓴ ꓣꓳ ꓠꓽ ꓠꓲ ꓮ ꓡꓲ ꓥ ꓟꓲ ꓪꓴ-ꓢ ꓕꓲ ꓚꓱꓹ ꓟ ꓔꓯ ꓢꓲ ꓥ ꓪꓴ-ꓢ ꓦꓲ ꓗꓪ ꓪꓴ-ꓢ ꓐꓰ ꓗꓴꓸ ꓙꓲꓽ ꓙꓳˍ ꓟ ꓗꓪ ꓬꓲ ꓖꓳ ꓡꓱ ꓢꓯꓼ ꓕꓵꓼ ꓪꓯꓼ ꓠꓹ ꓟˍ ꓟꓲ ꓠꓴ ꓡꓰ ꓥꓪ ꓦꓲ ꓗꓪ ꓠꓲꓹ ꓡꓳ ꓡꓳˍ ꓡꓰ ꓣꓱꓽ ꓙ ꓡ ꓠꓬ ꓥꓪ ꓖꓶ ꓠꓴ ꓔꓯ ꓠꓲꓹ ꓡꓳ ꓡꓳˍ ꓡꓰ ꓣꓱꓽ ꓙ ꓥꓳ꓿ ꓕꓲ ꓧꓪꓹ ꓕꓲ ꓧꓪꓹ ꓓꓵꓽ ꓙ ꓕꓽ ꓕꓱ ꓡꓱ ꓓꓵꓽ ꓙˍ ꓪ꓿ ꓳ ꓡꓰ ꓪꓴ-ꓢ ꓔꓯ ꓔꓲ ꓖꓶˍ ꓟ ꓠꓯꓸꓼ ꓗꓪ ꓓꓵꓽ ꓙˍ ꓖꓶ ꓠꓲ ꓔꓬ ꓥ ꓟꓲ ꓮ ꓐꓶꓹ ꓐꓶꓹ ꓚꓬꓹ ꓠ ꓠ ꓪ ꓡ ꓪ ꓡꓰ ꓟꓽ ꓔ ꓐꓯ ꓠꓲ ꓶꓻ ꓕꓲ ꓧꓪꓹ ꓧꓪꓹ ꓓꓵꓽ ꓙ꓿ ꓮꓸ ꓫꓵ ꓪꓴꓸ ꓠꓬꓲ ꓡ ꓠꓬꓲꓸ ꓟꓲ ꓣꓳ ꓟꓽ ꓠ ꓟꓽ ꓒꓬꓽ ꓟ ꓥ ꓟꓲ ꓶꓼ ꓤ ꓫꓱꓹ ꓤ ꓓꓽ ꓟ ꓥ ꓣꓳ ꓠꓽ ꓒꓴ ꓐꓲ ꓔꓲ ꓪ ꓡ ꓟ ꓔꓯ ꓡꓰ ꓓꓵꓽ ꓙ ꓠꓬꓲ ꓠꓯ ꓞꓲꓼ ꓦꓲ ꓗꓪ ꓧꓳꓸ ꓬꓰ ꓦꓲ ꓗꓪ ꓧꓳꓸ ꓬꓰ ꓗꓪ ꓕꓲ ꓦꓬꓼ ꓟꓽ ꓥꓪ ꓬꓲꓼ ꓔ ꓟ ꓪꓴ-ꓢ ꓶꓼ ꓤ ꓫꓱꓹ ꓤ ꓓꓽ ꓟ ꓥꓳ꓿ ꓖꓳ ꓪ ꓕꓲ ꓦꓬꓼ ꓔ ꓦꓲ ꓟ ꓘꓶꓽ ꓠ ꓗꓷ ꓡꓰ ꓮꓸ ꓫꓵ ꓘꓶꓽ ꓠ ꓗꓷ ꓡꓰ ꓓꓽ ꓠꓽ ꓒꓴ ꓠꓽ ꓠꓴ ꓕꓲ ꓡꓯꓼ ꓙꓰ ꓙꓳˍ ꓟꓲ ꓖꓳ ꓕꓳ ꓶ ꓡꓰ ꓖꓲ ꓓꓴ ꓟ ꓥ ꓪ꓿ ꓖꓳ ꓡꓱ ꓥ ꓟ ꓑꓶꓸ ꓓꓴ ꓟꓽ ꓠ ꓟꓽ ꓒꓬꓽ ꓗꓹ ꓛꓲ ꓛꓲ ꓠꓲꓹ ꓟ ꓢ ꓢ ꓕꓱ ꓡꓱ ꓢꓯꓸ ꓔꓬ ꓪ ꓟ ꓠꓬ ꓪꓴ-ꓢ ꓖꓶˍ ꓟ ꓶꓼ ꓤ ꓫꓱꓹ ꓤ ꓓꓽ ꓟ ꓔꓯ ꓥ ꓢꓲꓽ ꓥ ꓐꓯ ꓠꓴ ꓟ ꓟꓲ ꓖꓳ ꓡꓱ ꓟꓲ ꓓꓵꓽ ꓙ ꓠ ꓔ ꓕꓲ ꓠꓬꓲ ꓐꓱ ꓶ ꓕꓲ ꓠꓬꓲ ꓟꓽ ꓠ ꓟꓽ ꓒꓬꓽ ꓧꓪꓸ ꓧꓪ ꓢꓯꓸ ꓔꓬ ꓪ ꓟ ꓪꓴ-ꓢ ꓡꓯꓼ ꓫꓴ ꓓꓽ ꓟ ꓥꓳ꓿ ꓖꓳ ꓠꓬꓲ ꓣꓳꓽ ꓠꓬ ꓪꓴ-ꓢ ꓔꓯ ꓟꓳꓸ ꓣꓳꓽ ꓥ ꓟꓲ ꓪꓴ-ꓢ ꓔꓯ ꓣꓱꓽ ꓙ ꓬꓲ ꓔꓯ ꓔꓲ ꓖꓶ ꓕꓱ ꓡꓱ ꓬꓰ ꓠꓬ ꓪꓴ-ꓢ ꓥ ꓟꓲ ꓠꓴ ꓦꓲ ꓗꓪ ꓜ ꓗꓸ ꓦꓲ ꓗꓪ ꓗꓷ ꓟꓽ ꓓꓰꓺ ꓠ ꓛꓲ ꓧꓳꓽ ꓖꓶˍ ꓥꓳ ꓐꓰ ꓙ ꓟꓳ ꓘꓶꓽ ꓟꓯꓼ ꓡ ꓘꓶꓽ 3 ꓕꓱ 10 ꓝꓲꓸ ꓗꓪ ꓐꓳ ꓔ ꓡꓳ꓿ ꓛꓳ ꓘꓶꓻ ꓕꓲ ꓘꓶ ꓠꓴ ꓫꓱꓸ ꓤ ꓠꓬ ꓥꓪ ꓠꓴ ꓔꓯ ꓫꓱꓸ ꓤ ꓥ꓾ ꓠꓴ ꓟꓽ ꓫꓱꓸ ꓤ ꓠꓬ ꓥꓪ ꓠꓴ ꓔꓯ ꓟꓽ ꓫꓱꓸ ꓤ ꓕꓱ ꓡꓱ ꓐꓯ ꓐꓷˍ꓿ ꓕꓱ ꓟ ꓠꓬ ꓟ-ꓕꓲ-ꓕꓳ ꓶ 25 ꓕꓱ 35꓾ 41 ꓝꓲꓸ ꓗꓪ ꓐꓳ ꓔ ꓡꓳ꓿ ꓮꓸ ꓫꓵ ꓟꓸ ꓟꓲ ꓙꓳˍ ꓡ꓿ ꓡꓳꓹ ꓬꓰˍ ꓟ ꓦꓬꓼ ꓠꓬꓲ ꓗꓪ ꓠꓬ ꓢꓲ ꓓꓶˍ ꓟ ꓦꓬꓼ ꓠꓬꓲ ꓘꓶꓽ ꓛꓲ ꓡ ꓥꓳ ꓙꓳ꓿ ꓡ ꓞꓳ ꓐꓱ ꓡ ꓮꓸ ꓛꓲ ꓮꓸ ꓣꓳ ꓕꓱ ꓡꓱ ꓐꓱ ꓡ ꓕꓱ ꓡꓱ ꓡ ꓞꓳ ꓠꓬꓲ ꓐꓱ ꓐꓱ ꓡ꓿ ꓮꓸ ꓫꓵ ꓪꓴꓸ ꓠꓬ ꓡꓲ ꓢꓲ ꓮꓸ ꓛꓲ ꓮꓸ ꓣꓳ ꓐꓱˍ ꓟꓲ ꓓꓵꓽ ꓙꓽ ꓕꓽ ꓠꓽ ꓠꓲ ꓳ ꓡꓱ ꓐꓯ ꓡꓯ ꓥ꓿ ꓕꓲ ꓠꓴ ꓪꓽ ꓕꓲ ꓜꓴꓻ ꓟ ꓮꓸ ꓣꓳ ꓮꓸ ꓣꓳ ꓕꓲ ꓛꓱꓽ ꓔꓯ ꓢꓲ ꓟ ꓠꓬ ꓠꓴ ꓪꓽ ꓠꓬ ꓞꓳ ꓧꓹ ꓡ ꓞꓳ ꓧꓹ ꓥ꓿ ꓥꓪ ꓦꓰꓼ ꓟꓷꓼ ꓔꓯ ꓥꓪ ꓔꓯ ꓖꓶ ꓜꓽ ꓡꓳ꓾ ꓥꓪ ꓢꓲ ꓔꓯ ꓥꓪ ꓔꓯ ꓖꓶ ꓓꓳ ꓡꓳ꓾ ꓙꓬꓽ ꓡꓯꓽ ꓟ ꓗꓪ ꓖꓶ ꓖꓪꓽ ꓡꓳ꓾ ꓠꓻ ꓙꓳˍ ꓟ ꓗꓪ ꓬꓰ ꓙ ꓡꓳ꓾ ꓐꓱ ꓓꓴꓽ ꓗꓪ ꓔꓬ ꓕꓯˍ ꓟꓲ ꓬꓰ ꓙ ꓡꓳ꓿ ꓕꓱ ꓡꓱ ꓐꓯ ꓮ ꓠꓯ ꓠꓴ ꓔꓯ ꓮ ꓕꓽ ꓟꓳꓻ ꓢꓲ ꓥꓪ ꓠꓴꓽ ꓠꓴ ꓔꓯ ꓬꓰ ꓙ ꓠꓬꓲˍ ꓡ ꓐꓯ ꓕꓯ ꓥꓪ ꓬꓲꓼ ꓥꓪ ꓠꓬꓲ ꓗꓳꓸ ꓡꓳ ꓗꓪ ꓣꓳ ꓓꓰˍ ꓟ ꓔꓯ ꓬꓰ ꓙˍ ꓟ ꓠꓬ ꓥꓪ ꓔꓯ ꓬꓰ ꓙˍ ꓟ ꓥꓳ ꓐꓰ ꓢꓲ ꓒꓽ ꓡꓰ ꓕꓱ ꓡꓱ ꓐꓯꓳ꓿ ꓖꓳ ꓟ ꓪꓴꓸ ꓠꓬꓲ ꓟꓲ ꓠꓯ ꓡ ꓞꓳ ꓔꓯ ꓬꓰ ꓙˍ ꓟ ꓠꓽ ꓔꓳ ꓟ ꓥ ꓟ ꓥ꓿ ꓪꓴ-ꓢ ꓬꓲ ꓤ ꓠꓱ ꓔꓯ ꓬꓰ ꓙˍ ꓟ ꓠꓬ ꓠꓱꓸ ꓗꓪ ꓪꓴ-ꓢ ꓔꓯ ꓬꓰ ꓙ ꓔꓬ ꓟ ꓬꓲ ꓟꓸ ꓟꓲꓽ ꓟ ꓕꓱ ꓖꓶ ꓫꓵꓽ ꓥ꓿ ꓟ-ꓕꓲ 10 ꓕꓱ 41꓾ 42 ꓝꓲ ꓗꓪ ꓐꓯ ꓕꓯ ꓙꓵꓻ ꓫꓬꓹ ꓢꓴ ꓔꓯ ꓬꓰ ꓙ ꓠꓬ ꓙꓵꓻ ꓫꓬꓹ ꓢꓴ ꓟꓶˍ ꓟ ꓡꓯꓼ ꓫꓴ ꓬꓲˍ ꓟꓲ ꓑꓯꓹ ꓟꓶˍ ꓥꓳ꓿ ꓟꓷꓽ ꓠꓷꓹ ꓝꓸ ꓢꓴ ꓔꓯ ꓬꓰ ꓙ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓥꓳ ꓙꓳ꓿ ꓙꓵꓻ ꓫꓬꓹ ꓢꓴ ꓐꓯˍ ꓟ ꓠꓬ ꓢꓯꓼ ꓟꓬ ꓝꓸ ꓟꓶ ꓢꓴ ꓪꓴ-ꓢ ꓤ ꓠꓱ ꓐꓴ ꓔꓯ ꓐꓱ ꓫꓵꓽ ꓥꓳ꓿ ꓟꓷꓽ ꓠꓷꓹ ꓝꓸ ꓢꓴ ꓐꓯˍ ꓟ ꓠꓬ ꓶꓼ ꓓꓳ ꓫꓱꓹ ꓓꓳ ꓟꓸ ꓢꓴ ꓘꓴ ꓜꓲ ꓞꓳ ꓗꓪ ꓟ ꓟꓸ ꓒ ꓐꓴ ꓔꓯˍ ꓟꓲ ꓐꓯ ꓬꓰˍ ꓟ ꓥ ꓪ꓿ ꓪꓽ ꓡꓰ ꓥ ꓟ ꓑꓶꓸ ꓓꓴ ꓕꓱ ꓡꓱ ꓗꓷ ꓡꓰ ꓔꓯ ꓟꓲ ꓠꓬꓲ ꓟꓲ ꓣꓳ ꓠꓽ ꓮꓽ ꓔꓳ ꓣꓳ ꓣꓳ ꓤ ꓦ ꓦ ꓤ ꓞꓳ ꓔꓬ ꓥ ꓟꓲ ꓢ ꓖꓪ ꓪꓴ-ꓢ ꓠꓲ ꓠꓬ ꓠꓬꓲ ꓗꓪ ꓛꓲ ꓡꓯꓼ ꓶꓸ ꓡꓯꓼ ꓙ ꓐꓱ ꓡ ꓕꓽ ꓠꓽ ꓠꓲ ꓣꓳ ꓔꓯ ꓠꓬ ꓮ ꓣꓳ ꓕꓲ ꓛꓲ ꓗꓪ ꓐꓱ ꓩꓴ ꓡ꓿ ꓖꓳ ꓡꓱ ꓥ ꓟꓲ ꓕꓱ ꓡꓱ ꓫꓵꓽ ꓠꓵꓻ ꓠꓲꓹ ꓟꓽ ꓙꓳˍ ꓟ ꓡ ꓞꓳ ꓔꓯ ꓠꓬ ꓥ ꓠꓹ ꓕꓽ ꓡꓰ ꓟꓽ ꓬꓰ ꓙ ꓡ꓾ ꓥꓪ ꓢꓲ ꓕꓯ ꓡꓰ ꓟꓽ ꓖꓶ ꓓꓳ ꓡ꓾ ꓠꓴ ꓪꓽ ꓠꓬ ꓠꓲꓹ ꓟ ꓟꓽ ꓙꓵ ꓢꓴ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓕꓲ ꓞꓲꓼ ꓕꓲ ꓑ ꓫꓸ ꓙꓵ ꓖꓴ ꓗꓪ ꓙꓰ ꓐꓰ ꓐꓯ ꓖꓶ꓿ ꓮ ꓕꓽ ꓠꓴ ꓔꓯ ꓠꓻ ꓢꓲ ꓟꓽ ꓬꓰ ꓙ ꓠꓬꓲˍ ꓡ꓿ ꓥꓪ ꓬꓲꓼ ꓥꓪ ꓠꓬꓲ ꓗꓳꓸ ꓡꓳ ꓗꓪ ꓣꓳ ꓓꓰˍ ꓟ ꓕꓲ ꓣꓳ ꓔꓯ ꓟꓽ ꓬꓰ ꓙˍ ꓟ ꓠꓬ ꓥꓪ ꓔꓯ ꓟꓽ ꓬꓰ ꓙˍ ꓟ ꓥꓳ꓿ ꓳ ꓟ ꓪꓴꓸ ꓗꓪ ꓠꓲ ꓞꓳ ꓤ ꓔꓯ ꓗꓴꓸ ꓬꓲꓼ ꓔ ꓢꓲ ꓠꓬꓲ ꓪꓴ-ꓢ ꓔꓯ ꓠꓽ ꓪꓴ-ꓢ ꓔꓯ ꓬꓰ ꓙ ꓠꓲꓽ ꓫꓸ ꓥꓳ ꓐꓯ ꓞꓳ ꓤ ꓔꓯ ꓬꓰ ꓙ꓿ ꓠꓴ ꓡꓰ ꓬꓰ ꓙ ꓡ ꓥꓳ ꓐꓯ ꓪꓴ-ꓢ ꓥ ꓟꓲ ꓠꓴ ꓔꓯ ꓬꓰ ꓙ ꓡ꓿ ꓕꓲ ꓗꓪ ꓬꓰ ꓙ ꓟ ꓮ ꓣꓳ ꓕꓲ ꓫꓵꓽ ꓟ ꓠꓯ ꓕꓱ ꓡꓱ ꓬꓰ ꓙ ꓗꓷ ꓕꓯ ꓪꓴ-ꓢ ꓠꓬ ꓟꓲ ꓪꓽ ꓔꓯ ꓬꓰ ꓙ ꓢꓲ ꓠꓲ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓕꓲ ꓞꓲꓼ ꓕꓲ ꓑ ꓟ ꓗꓴꓷꓼ ꓗꓪ ꓬꓲ ꓪꓽ ꓔꓯ ꓧꓳꓽ ꓙꓰꓳ꓿ ꓠꓬꓲꓸ ꓟꓲ ꓣꓳ ꓥꓳ ꓡꓳꓸ ꓔꓬ ꓟ ꓦ ꓡꓱ ꓔꓬ ꓟ ꓥ ꓟꓲ ꓟꓲ ꓠꓯ ꓡ ꓞꓳ ꓠꓬ ꓮꓽ ꓟ ꓡꓰ ꓟꓳꓽ ꓡ ꓝꓴ꓿ ꓕꓲ ꓧꓪꓹ ꓕꓲ ꓧꓪꓹ ꓓꓵꓽ ꓙꓽ ꓡ ꓥ ꓮꓽ ꓢꓳ ꓑꓸ ꓕꓱ ꓡꓱ ꓓꓵꓽ ꓙꓽ ꓠꓬ ꓥ ꓠꓴ ꓡꓳ ꓟꓲ ꓟꓵꓽ ꓗꓪ ꓐꓰ ꓕꓯ ꓟꓵꓽ ꓗꓪ ꓡ ꓕꓽ ꓙꓽ ꓖꓴ ꓡꓰ ꓔꓲ ꓥ ꓢꓲ ꓥ ꓢ ꓞꓲ ꓘꓴꓽ ꓪꓽ ꓔꓲ ꓡꓳ ꓢꓲ ꓥ ꓮ ꓟꓶ ꓮ ꓟꓶ ꓥ ꓐꓯ ꓢꓲ ꓛꓲ ꓖꓶ ꓟꓽ ꓙꓳ꓾ ꓢꓲ ꓛꓲ ꓖꓶ ꓟꓽ ꓙꓳ ꓖꓴ ꓪ꓿ ꓛꓱꓽ ꓟ ꓛꓱꓽ ꓟꓬ ꓐ ꓔꓯ ꓛꓳꓽ ꓠꓬ ꓐꓯ ꓖꓶ ꓠꓲ ꓣꓳ ꓛꓱꓽ ꓔꓯ ꓡꓰ ꓣꓳ ꓠꓬꓲ ꓠꓹ ꓠꓲꓹ ꓟꓽ ꓫꓵ꓿ ꓮꓸ ꓫꓵ ꓪꓴꓸ ꓠꓬꓲ ꓦꓲ ꓠꓽ ꓦꓲ ꓟꓳꓽ ꓟꓳꓽ ꓖ ꓖ ꓐꓰ ꓠꓲ ꓕꓲ ꓔꓳ ꓫꓵꓽ ꓬꓲ ꓛꓳꓽ ꓡꓰ ꓛꓳꓽ ꓣꓳ ꓡꓰ ꓣꓳ ꓛꓳꓽ ꓟꓵ ꓟꓽ ꓫꓵ꓿ ꓮꓸ ꓫꓵ ꓪꓴꓸ ꓠꓬꓲ ꓥ ꓡ꓿ ꓟꓲ ꓠꓯ ꓗꓪ ꓠꓬ ꓠꓬꓲ ꓮ ꓡꓲ ꓔ ꓥ ꓟꓲ ꓕꓱ ꓡꓱ ꓐꓰ ꓣꓳꓽ ꓡꓰ ꓗꓴ꓾ ꓕꓱ ꓡꓱ ꓐꓰ ꓢꓯꓼ ꓐꓽ ꓡꓰ ꓗꓴ ꓟꓽ ꓥ ꓡ꓿ ꓕꓱ ꓡꓱ ꓢꓯꓼ ꓐꓽ ꓡꓰ ꓕꓯ ꓣꓳꓽ ꓦ ꓡꓱˍ ꓟ ꓠꓬ ꓮꓸ ꓫꓵ ꓪꓴꓸ ꓠꓬꓲ ꓦ ꓡꓱˍ ꓥ ꓐꓯ ꓕꓽ ꓠꓯ ꓠꓲ ꓕꓲ ꓟꓳꓽ ꓡꓰˍ ꓟꓲ ꓡꓯꓸ ꓡ ꓚꓱꓹ꓾ ꓫꓵꓻ ꓥ ꓟꓲ ꓢꓯꓸ ꓡ ꓚꓱꓹ꓾ ꓣꓳꓽ ꓔꓯ ꓠꓲꓹ ꓠꓵ ꓢꓴ ꓮ ꓠꓯ ꓠꓲꓹ ꓠꓵ ꓐꓯ ꓓꓴ ꓟ ꓕꓱ ꓟ ꓠꓽ ꓡꓯꓼ ꓒꓯꓹ ꓝꓸ ꓔ ꓢ ꓬꓲ ꓪꓴꓸ ꓦ ꓐ ꓕꓲ ꓠꓬꓲꓽ ꓟ ꓛꓲ ꓟꓯꓸ ꓡꓯꓸ ꓒ ꓟꓯꓸ ꓡꓯꓸ ꓟ ꓕꓲ ꓪꓺꓼ ꓔꓬ ꓕꓽ ꓠꓽ ꓕꓲ ꓠꓬꓲ ꓟ ꓡꓰ ꓠꓲ ꓮꓽ ꓬꓲ ꓞꓲ ꓠꓬꓲ ꓡꓰ ꓐꓰ ꓠꓲꓹ ꓟ ꓢ ꓠꓬꓲ ꓠꓲꓹ ꓟ ꓗꓹ ꓛꓲ ꓠꓲ ꓕꓲ ꓔ ꓟꓽ ꓥ꓿ ꓠꓴ ꓪꓽ ꓔꓯ ꓡꓰ ꓟꓽ ꓔ ꓟꓽ ꓢꓷ ꓥꓪ ꓠꓴ ꓔꓯ ꓡꓰ ꓔ ꓥ꓿ ꓮꓳ ꓟ ꓠꓽ ꓠꓲ ꓟꓯꓸ ꓡꓯꓸ ꓒ ꓖꓳ ꓟ ꓣꓳ ꓐꓱ ꓶ ꓢꓯꓼ ꓟꓬ ꓫꓵꓻ ꓙ ꓐ ꓡ ꓟꓯꓸ ꓡꓯꓸ ꓟ ꓐꓱ ꓶ ꓥ ꓫꓵꓻ ꓙ ꓟꓽ ꓐ ꓡ ꓡꓯ꓿ ꓠꓴ ꓔꓯ ꓠꓲꓹ ꓠꓵ ꓠꓴ ꓠꓲꓹ ꓠꓵ ꓥ ꓠꓲꓹ ꓠꓵ ꓣꓳ ꓠꓲꓹ ꓔꓵꓽ ꓔꓵꓽ ꓩꓴ ꓖꓴ ꓠꓯ ꓬꓲ ꓖꓶ ꓔꓵꓽ ꓔꓵꓽ ꓔꓯ ꓠꓲꓹ ꓢꓲ ꓡ ꓥꓳ ꓡꓯ ꓥ꓿ ꓟꓲ ꓠꓯ ꓗꓪ ꓟ ꓟꓯꓸ ꓡꓯꓸ ꓒ ꓟꓯꓸ ꓡꓯꓸ ꓟ ꓠꓬ ꓕꓲ ꓡꓰ ꓪꓽ ꓛꓴ ꓝꓱꓹ ꓧꓪ ꓟ ꓮ ꓡꓲ ꓔ ꓥꓳ ꓡꓯ꓿ ꓪꓴꓸ ꓫꓵꓽ ꓔꓯ ꓡꓱꓸ ꓡꓰ ꓗꓹ ꓛꓲ ꓢꓲ ꓒꓽ ꓬꓰ-ꓢꓴ ꓠꓽ ꓠꓴ ꓓꓵꓽ ꓙ ꓠꓬꓲ ꓙꓲ-ꓢꓴ ꓥ ꓢꓲ ꓣꓳ ꓐꓱ ꓶ ꓫꓵꓻ ꓗꓪ ꓛꓲ ꓛꓴꓽ ꓠꓽ ꓦꓳ ꓦꓳ ꓠꓬꓲ ꓢꓯꓼ ꓟꓬ ꓖꓶ ꓗꓷ ꓗꓪ ꓛꓲ ꓕꓲ ꓠꓬ ꓛꓲ ꓠꓵꓻ ꓠꓲꓹ ꓐꓳ ꓞꓹ ꓢꓴ ꓬꓲ ꓟꓯꓸ ꓡꓰ ꓟ ꓬꓲ ꓪꓽ ꓢꓲ ꓬꓲ ꓦꓲ ꓗꓪ ꓔꓬ ꓪ ꓬꓲ ꓕꓽ ꓠꓽ ꓪꓴꓸ ꓗꓪ ꓠꓯꓹ ꓢꓲ ꓒꓲ-ꓕꓲ ꓕꓳ ꓶ ꓗꓪ ꓐꓯˍ ꓟ ꓕꓲ ꓔꓴ ꓘꓳꓼ ꓠꓬ ꓕꓲ ꓠꓬ ꓡꓰ ꓐꓰ ꓐꓯˍ ꓟ ꓪꓴꓸ ꓗꓪ ꓚꓳ ꓜꓯꓼ ꓣꓱꓽ ꓬꓰ ꓟ ꓗꓹ ꓛꓲˍ ꓟ ꓠꓲꓹ ꓟ ꓢ ꓟ ꓠꓲꓹ ꓘꓪ ꓫꓵˍ ꓟ ꓣꓳ ꓐꓱ ꓶ ꓫꓵꓻ ꓙ ꓟꓽ ꓐ ꓡ ꓢꓴ ꓤ ꓖꓴ ꓡꓯꓸ ꓕꓲ ꓟ ꓚ ꓬꓰ ꓡꓰ ꓠꓲ ꓗꓹ ꓛꓲ ꓫꓵꓽ ꓡ ꓓꓴ ꓟ ꓠꓽ ꓬꓰ-ꓢꓴ ꓕꓲ ꓟ ꓟ ꓣꓳ ꓐꓱ ꓶ ꓢꓯꓼ ꓟꓬ ꓖꓶ ꓢꓴ ꓬꓲ ꓟꓯꓸ ꓡꓰ ꓟ ꓬꓲ ꓝꓮꓲ ꓙꓵꓽ ꓠꓬꓲꓸ ꓕꓲ ꓗꓪ ꓡꓯꓼ ꓶꓸ ꓡꓯꓼ ꓙ ꓔꓬ ꓪ ꓡꓰ ꓕꓽ ꓠꓽ ꓗꓷ ꓮ ꓠꓽ ꓪꓴꓸ ꓕꓲ ꓘꓴꓸ ꓟ ꓗꓪ ꓠꓲꓹ ꓟ ꓗꓹ ꓛꓲˍ ꓟ ꓠꓲꓹ ꓟ ꓢ ꓟ ꓠꓽ ꓠꓲ ꓮ ꓠꓬ ꓛꓲ ꓗꓹ ꓛꓲ ꓚꓬꓼ ꓟꓲ ꓐꓯ ꓠꓴ ꓟ ꓠꓴ ꓪꓽ ꓪꓴꓸ ꓡꓰ ꓓꓵꓽ ꓙ ꓠꓬꓲ ꓡꓰ ꓟꓽ ꓢꓷ꓿ ꓥꓪ ꓠꓴ ꓪꓴꓸ ꓡꓰ ꓓꓵꓽ ꓙ ꓠꓬꓲ ꓔꓬ ꓥ꓿ ꓮ ꓠꓬ ꓔꓲ ꓪꓴ-ꓢ ꓠꓲꓹ ꓓꓽ ꓟ ꓠꓽ ꓐꓯ ꓖꓴ ꓐꓯ ꓖꓴ ꓟꓽ ꓓ ꓪ꓿ ꓢꓲ ꓒꓽ ꓬꓰ-ꓢꓴ ꓠꓲꓹ ꓠꓵ ꓐꓯ ꓓꓴ ꓟ ꓠꓽ ꓟꓽ ꓫꓵꓻ ꓢꓯꓼ ꓟꓬ ꓝꓸ ꓖꓶ ꓡ ꓕꓽ ꓡꓳꓼ ꓡꓰ ꓖꓶ ꓙꓵꓽ ꓠꓬꓲꓸ ꓕꓲ ꓗꓪ ꓔꓬ ꓠꓬꓲ ꓠꓸ ꓚꓵ ꓛꓲ ꓟꓯꓸ ꓡꓰ ꓟꓽ ꓔꓬ ꓢꓳꓸ ꓡ ꓛꓲ ꓮ ꓓꓲ ꓪꓽ ꓠꓬꓲ ꓠ ꓪꓴ-ꓢ ꓜꓽ ꓜꓽ ꓢꓳꓸ ꓡ ꓡꓰ ꓜꓲꓽ ꓓ ꓢꓶꓽ ꓥ꓿ ꓚꓳ ꓪꓴꓸ ꓙꓵꓽ ꓪ ꓑꓯꓹ ꓟꓶ ꓢꓴ ꓐꓯ ꓓꓽ ꓠꓽ ꓮꓽ ꓔ ꓒ ꓙꓵꓽ ꓪ ꓟ ꓑꓯꓹ ꓟꓶ ꓫꓵꓽ ꓪꓴ-ꓢ ꓙꓳˍ ꓟ ꓮꓽ ꓙꓵ ꓟ ꓑꓯꓹ ꓟꓶ ꓠꓽ ꓕꓱ ꓡꓱ ꓗꓪ ꓛꓲ ꓣꓳ ꓔꓯ ꓕꓲ ꓠꓬ ꓛꓲ ꓛꓲ ꓔꓴ ꓢꓴ ꓕꓲ ꓠꓬ ꓛꓲ ꓠꓵ ꓠꓲꓹ ꓙꓳ ꓢꓴ ꓦꓲ ꓗꓪ ꓔꓬ ꓪ ꓠꓹ ꓟ ꓠꓬꓲꓸ ꓟꓲ ꓣꓳ ꓦ ꓡꓱˍ ꓟ ꓪꓴ-ꓢ ꓜꓽ ꓠꓱ ꓬꓰˍ ꓟ ꓕꓱ ꓟ ꓪꓴꓸ ꓠꓬꓲ ꓥ ꓪ꓿ ꓖꓳ ꓠꓬꓲ ꓟꓲ ꓠꓯ ꓕꓱ ꓟ ꓠꓯꓸꓼ ꓗꓪ ꓔꓬ ꓕꓯ ꓪꓴꓽ ꓧꓶ ꓓꓴ ꓓꓵꓽ ꓙꓽ ꓪꓴꓽ ꓧꓶ ꓓꓴ ꓠꓲꓹ ꓫꓸ ꓟꓬ ꓫꓸ ꓓꓴ ꓘꓶꓻ ꓡꓶꓽ ꓟꓶ ꓘꓶꓻ ꓡꓶꓽ ꓮꓽ ꓟꓬꓹ ꓙꓳ ꓥ꓿ ꓮꓸ ꓫꓵ ꓪꓴꓸ ꓠꓬꓲ ꓙꓳ ꓠꓲꓽ ꓪ ꓔꓲ ꓢ-ꓓꓯ ꓠꓬ ꓪꓴ-ꓢ ꓔꓬ ꓟꓵꓽ ꓗꓪ ꓔꓬ ꓗꓷ ꓟ ꓑꓶꓸ ꓓꓴ ꓤ ꓠꓱ ꓕꓱ ꓟ ꓠꓬꓲ ꓙꓰ ꓙꓰ ꓢꓲ ꓠꓲ ꓗꓹ ꓛꓲ ꓛꓲ ꓬꓰ-ꓢꓴ ꓬꓲ ꓦꓬꓼ ꓔꓬ ꓣꓳ ꓫꓵꓽ ꓬꓲ ꓛꓲ ꓒꓯꓹ ꓟ ꓠꓲꓽ ꓞ ꓔꓲ ꓖꓴ ꓩꓴ ꓕꓱ ꓡꓱ ꓖꓳ ꓕꓱ ꓡꓱ ꓖꓳ ꓢꓲ ꓠꓲ ꓛꓬꓼ ꓟꓵꓽ ꓗꓪ ꓔꓲ ꓖꓰ ꓗꓹ ꓬꓲ ꓝꓲˍ ꓠꓲ ꓐꓯ ꓓꓴ ꓟ ꓣꓳ ꓔꓯ ꓟꓲ ꓠꓲꓹ ꓟ ꓫꓸ ꓓꓴ ꓫꓵꓽ ꓠꓬꓲ ꓜꓻ ꓠꓬꓲ ꓓꓴ ꓮꓽ ꓟꓬꓹ ꓫꓵꓽ ꓙꓳ꓿ ꓖꓳ ꓡꓱ ꓥ ꓟꓲ ꓕꓱ ꓡꓱ ꓫꓵꓽ ꓔꓯ ꓠꓬꓲ ꓐꓹ ꓐ ꓪꓴ-ꓢ ꓳ꓾ ꓮ ꓡꓲ ꓥ ꓡꓰ ꓠꓴ ꓠꓯꓸꓼ ꓗꓪ ꓡꓰ ꓑꓵꓺ ꓔꓬ ꓓꓴ ꓥꓳ ꓐꓯ ꓢꓲ ꓠꓲ ꓡꓱꓸ ꓡ ꓡꓰ ꓠꓲꓹ ꓢ ꓔꓴ ꓢꓲ ꓖꓰ ꓟꓲ ꓕꓯ ꓙꓰ ꓮꓳ ꓟ ꓣꓳ ꓠꓬ ꓘꓶꓻ ꓗꓪ ꓛꓲ ꓢꓲ ꓣꓳ ꓔꓯ ꓠꓽ ꓮꓸ ꓓꓲꓽ ꓒꓵꓽˍ ꓟ ꓚꓬꓹ ꓗꓷ ꓟ ꓑꓶꓸ ꓓꓴ ꓮꓽ ꓢꓳ ꓟꓸ ꓟꓲ ꓪꓴꓸ ꓓꓵ ꓗꓪ ꓐꓯˍ ꓟ ꓡꓰ ꓐꓰ ꓠꓴ ꓬꓰˍ ꓠꓬ ꓥꓪ ꓬꓰˍ ꓥ ꓐꓯˍ ꓟ ꓔꓯˍ ꓟꓲ ꓬꓲ ꓜꓲꓽ ꓚꓵ ꓔ ꓢꓲ ꓠꓲ ꓠꓴ ꓬꓰ ꓥꓪ ꓬꓰ꓿ ꓠꓴ ꓬꓲꓼ ꓤ ꓠꓬꓲ ꓤ ꓡꓰ ꓧꓳꓹ ꓡꓯꓽ ꓧꓪ ꓠꓬ ꓥꓪ ꓖꓶ ꓠꓴ ꓔꓯ ꓧꓳꓹ ꓡ ꓥꓳ꓿ ꓠꓴ ꓖꓽ ꓖꓶˍ ꓠꓬ ꓥꓪ ꓖꓽ ꓖꓶˍ ꓥꓳ꓿ ꓠꓴ ꓠꓲꓹ ꓠꓵˍ ꓠꓬ ꓥꓪ ꓠꓲꓹ ꓠꓵˍ ꓥꓳ꓿ ꓠꓴ ꓥꓪ ꓔꓯ ꓖꓶˍ ꓠꓬ ꓥꓪ ꓠꓴ ꓔꓯ ꓖꓶˍ ꓥꓳ꓿ ꓠꓴ ꓫꓱꓸ ꓤˍ ꓠꓬ ꓥꓪ ꓖꓶ ꓠꓴ ꓔꓯ ꓫꓱꓸ ꓤˍ ꓥꓳ ꓐꓯˍ ꓟ ꓪꓽ ꓡꓰ ꓗꓹ ꓟ ꓑꓶꓸ ꓓꓴ ꓠꓬꓲꓸ ꓟꓲ ꓣꓳ ꓬꓲ ꓓꓽ ꓟ ꓠꓽ ꓠꓲ ꓞꓳ ꓤ ꓔꓬ ꓐꓷ꓿ ꓟꓲ ꓠꓯ ꓞꓳ ꓤ ꓬꓰ-ꓢꓴ ꓬꓲ ꓫꓵꓽ ꓗꓪ ꓐꓰ ꓪꓴꓽ ꓟꓶˍ ꓟ ꓬꓲꓼ ꓤ ꓠꓬꓲ ꓤ ꓐꓴ ꓠꓽ ꓠꓲ ꓪꓴ-ꓢ ꓔꓯ ꓗꓳꓸ ꓬꓲꓼ ꓠꓹ ꓟ ꓬꓲ ꓓꓽ ꓒ ꓬꓲ ꓠꓹ ꓟ ꓬꓲ ꓚꓱꓹ ꓟ ꓠꓽ ꓠꓲ ꓞꓳ ꓤ ꓔꓯ ꓒ ꓬꓲ ꓓꓽ ꓢꓲ ꓠꓴ ꓠꓽ ꓠꓲ ꓛꓲ ꓓꓽ ꓠꓬꓲ ꓓ ꓐꓷ ꓐꓯ ꓢꓲ ꓠꓲ ꓙꓻ ꓡꓯꓽ ꓘꓳ ꓗꓷ ꓟ ꓟꓸ ꓟꓲ ꓕꓱ ꓗꓪ ꓛꓲ ꓥ ꓪ꓿